ꓢꓲ ꓒꓽ ꓐꓱ ꓶ ꓙꓲˍ ꓟ ꓣꓱꓽ ꓙ ꓢꓴ ꓟꓵꓽ ꓙ꓿ ꓠꓬꓲꓸ ꓠꓬꓲ ꓟꓶꓽ ꓘꓶꓽ ꓥꓪ ꓠꓴꓽ ꓣꓱꓽ ꓬꓰ ꓟꓳꓸ ꓖꓶ ꓠꓲꓹ ꓫꓵˍ ꓟ ꓔꓯ ꓐꓱ ꓠꓬ ꓘꓴ ꓜꓲ ꓞꓳ ꓠꓯꓸꓼ ꓗꓪ ꓠꓲꓹ ꓒꓬꓱꓽ ꓠꓲꓹ ꓡꓱˍ ꓟ ꓟꓵꓽ ꓙ ꓢꓴ ꓐꓰ ꓠꓲꓹ ꓟꓽ ꓒꓬꓱꓽ ꓠꓲꓹ ꓟꓽ ꓡꓱ ꓟ ꓟꓵꓽ ꓘꓴ ꓜꓲ ꓞꓳ ꓟꓵ ꓠꓬ ꓬꓲ-ꓩꓴ-ꓢꓳ ꓘꓴ ꓜꓲ ꓞꓳ ꓐꓰ ꓗꓳ-ꓡꓳ-ꓫꓲ ꓘꓴ ꓜꓲ ꓞꓳ ꓐꓰ ꓐꓯ ꓡꓳ꓿ ꓟꓸ ꓟꓲ ꓝꓲ ꓬꓲ ꓠꓲꓹ ꓫꓵˍ ꓡꓳ꓿ ꓕꓲ ꓕꓲ-ꓟꓳ-ꓕꓲ-ꓪꓴ ꓕꓳ ꓶ 3 ꓕꓱ ꓟ 8 ꓝꓲꓸ ꓗꓪ ꓐꓰ 12 ꓝꓲ꓿ ꓖꓳ ꓟ ꓡꓰ ꓐꓰ ꓪꓴ-ꓢ ꓟꓵꓽ ꓙ ꓢꓴˍ ꓟꓲ ꓠꓲꓹ ꓔꓱꓹ ꓠꓲꓹ ꓓꓰ ꓢꓴ ꓡꓰ ꓐꓰ ꓬꓰ ꓠ ꓗꓹ ꓡꓳ꓿ ꓠꓬꓲꓽ ꓑꓳꓹ ꓠꓬꓲꓽ ꓫꓵꓽ ꓫꓸ ꓕꓱ ꓢꓴ ꓟꓽ ꓥ ꓟ꓾ ꓙꓲ ꓒꓶꓽ ꓗꓪꓸ ꓢꓴ ꓟꓽ ꓥ ꓟ꓾ ꓟꓽ ꓫꓬ ꓟ ꓒꓴ ꓤ ꓫꓵ ꓤ ꓔꓯ ꓠꓲꓹ ꓦꓯꓸ ꓢꓴ ꓟꓽ ꓥ ꓟ꓾ ꓢꓲꓽ ꓫꓬ ꓟ ꓦꓰꓼ ꓠꓲꓹ ꓗꓪ ꓙꓱꓽ ꓙꓱ ꓬꓲ ꓚꓱ ꓘꓶꓽ ꓔꓯ ꓠꓬꓹ ꓔ ꓢꓴ ꓡꓰ ꓬꓰ ꓠ ꓗꓹ ꓡꓳ꓿ ꓬꓲ ꓪꓽ ꓝꓮꓲ ꓟꓲ ꓧꓶꓸ ꓕꓯ ꓤꓹ ꓠꓬꓲ ꓠ ꓗꓹ ꓡꓳ꓿ ꓖꓳ ꓗꓸ ꓠꓯ ꓬꓲ ꓕꓽ ꓓꓴ ꓟꓽ ꓙꓳ ꓕꓯ ꓠꓽ ꓪꓴ-ꓢ ꓟꓵꓽ ꓙ ꓢꓴ ꓬꓰ ꓝꓲ꓿ ꓖꓳ ꓟ ꓡꓰ ꓐꓰ ꓬꓲ ꓐꓰ ꓬꓲ ꓪꓽ ꓤ ꓟꓶ ꓐꓴˍ ꓟꓲ ꓠꓲꓹ ꓔꓱꓹ ꓠꓲꓹ ꓓꓰ ꓠ ꓗꓹ ꓡꓳ꓿ ꓝꓯꓼ ꓡꓯꓼ ꓢꓴ ꓟꓽ ꓥ ꓟ꓾ ꓙꓲ ꓒꓶꓽ ꓓꓳ ꓢꓴ ꓟꓽ ꓥ ꓟ꓾ ꓮꓸ ꓫꓵ ꓗꓪˍ ꓟꓲ ꓦ ꓡꓱ ꓐꓳˍ ꓟ ꓬꓰ ꓠ ꓗꓹ ꓡꓳ꓿ ꓪꓴ-ꓢ ꓟꓵꓽ ꓙ ꓢꓴ ꓠꓬ ꓤ ꓟꓶ ꓕꓲ ꓟꓶˍ ꓡꓰ ꓫ ꓢꓴ ꓡꓰ ꓬꓰ ꓢꓲ ꓬꓲ ꓪꓽ ꓤ ꓠꓱ ꓐꓳ ꓐꓰ ꓬꓲ ꓪꓽ ꓚꓲ ꓛꓬ ꓦꓲ ꓔꓯ ꓬꓲ ꓜꓶ ꓙꓱꓽ ꓠꓯꓸ ꓡꓳ꓿ ꓕꓱ ꓟ ꓠꓬ ꓬꓲ-ꓩꓴ-ꓢꓳ ꓘꓴ ꓜꓲ ꓞꓳ ꓗꓪ ꓟ ꓟꓸ ꓒ ꓪꓳꓽ ꓢꓲ ꓥ ꓡꓳ꓿ ꓘꓴ ꓜꓲ ꓞꓳ ꓢꓲ ꓤ ꓦꓲ ꓘꓴ ꓕꓲ ꓟ ꓪ ꓪꓽ ꓘꓴ ꓜꓲ ꓓꓴ ꓓꓴ꓾ ꓪꓽ ꓘꓴ ꓔꓯꓹ ꓓꓴ ꓥꓳ꓾ ꓪꓽ ꓘꓴ ꓗꓴꓷ ꓓꓴ ꓥꓳ꓿ ꓕꓱ ꓟ ꓠꓬ ꓗꓳ-ꓡꓳ-ꓫꓲ ꓘꓴ ꓜꓲ ꓞꓳ ꓗꓪ ꓟ ꓟꓸ ꓒ ꓢ-ꓡ-ꓕꓲ ꓥ ꓡꓳ꓿ ꓮ ꓡ ꓟꓽ ꓓꓳ ꓪꓰ꓿ ꓳ ꓟꓸ ꓒ ꓪꓴꓽ ꓢꓷ ꓧꓪ ꓧꓪ ꓮ ꓡꓲ ꓥꓳ ꓗꓷ꓿ ꓮ ꓡꓳ ꓧꓶ ꓟꓽ ꓓꓳ ꓟꓸ ꓒ꓿ ꓮ ꓖꓳ ꓑꓱꓸ ꓠ ꓑꓱꓸ ꓮ ꓕꓽ ꓑꓱꓸ ꓠ ꓑꓱꓸ ꓮ ꓡꓲ ꓥ ꓮ ꓡꓲ ꓪ ꓐꓰ ꓬꓲꓼ ꓡ ꓥ꓿ ꓕꓲ ꓥꓳ ꓖ ꓣꓳ ꓦ ꓟꓲ ꓕꓲ ꓘꓪꓸ ꓓꓳ ꓟ ꓡꓯ ꓕꓲ ꓐꓰ ꓣꓱꓽ ꓫꓬ ꓢꓲ ꓔꓯ ꓥꓳ ꓡꓯ ꓗꓷ꓿ ꓖ ꓕꓲ ꓟꓽ ꓬꓲ ꓕꓯ ꓣꓳ ꓦꓲ ꓘꓳ ꓐꓱ ꓮ ꓘꓶ ꓬꓲ ꓫꓸ ꓢ ꓗꓹ ꓠꓬꓲ ꓕꓲ ꓐꓰ ꓫꓬ ꓕꓲ ꓙ ꓥꓳ ꓟꓸ ꓒꓳ ꓮ ꓡꓲ ꓠꓱ ꓮ ꓡꓲ ꓟꓽ ꓬꓲ ꓐ ꓡ ꓠꓬ꓿ ꓘꓴ ꓞꓳ ꓢꓴ ꓟꓽ ꓓꓳꓹ ꓜꓽ ꓡ ꓪ ꓡ ꓮ ꓡꓲ ꓐꓰ ꓥ ꓗꓹ ꓠꓴ꓿ ꓘꓴ ꓞꓳ ꓐꓯ ꓠꓬ ꓮ ꓔꓯ ꓢꓸ ꓔꓴ ꓔꓴ ꓡꓰ ꓗꓹ ꓟꓸ ꓒ ꓐꓯ ꓟꓸ ꓠꓹ ꓟ꓿ ꓪꓴꓸ ꓠꓴ ꓘꓴ ꓞꓳ ꓠꓬ ꓟꓸ ꓒ ꓪꓴ ꓟꓸ ꓒ ꓤ ꓤ ꓪꓴ ꓮ ꓡꓲ ꓟ ꓡꓯꓸ ꓟꓲ ꓖꓳ ꓔꓳꓹ ꓙ ꓬꓲ ꓙ ꓟ ꓮ ꓔꓯ ꓢꓯꓼ ꓐꓽ ꓪ ꓠꓬ ꓟꓸ ꓖꓶ ꓐꓱ ꓖꓶ ꓔꓯ ꓟꓲ ꓬꓰ ꓮ ꓔꓯ ꓕꓱ ꓡꓱ ꓐꓰ ꓗꓹ ꓕꓯ ꓦꓲ ꓘꓴꓽ ꓐꓱ ꓖꓶ ꓕꓱ ꓡꓱ ꓐꓰ ꓕꓲ ꓑꓶꓸ ꓟꓬꓱꓽ ꓬꓲꓼ ꓢꓯꓼ ꓕꓱ ꓙ ꓥꓳ ꓡ꓿ ꓖꓶ ꓥꓪ ꓟꓽ ꓬꓰ ꓕꓯ ꓖꓪ ꓥꓪ ꓮ ꓐꓲ ꓟꓲꓽ ꓡꓰ ꓡꓲ ꓫꓵꓻ ꓥ ꓤ ꓟꓶ ꓡꓰ ꓕꓲ ꓣꓳ ꓙꓳ ꓟ ꓖꓶ ꓖꓳ ꓘꓳ ꓟ ꓟꓽ ꓧꓪ ꓶ ꓙꓽ ꓕꓯ ꓥꓪ ꓟꓽ ꓓꓳ ꓪꓴ-ꓢ ꓟꓲꓽ ꓡꓰ ꓙ ꓕꓯ ꓖꓶ ꓐ ꓡ ꓟ ꓟꓬ ꓛꓲ ꓕꓱ ꓡꓱ ꓐꓰ ꓣꓱꓽ ꓢꓯꓼ ꓕꓱ ꓙ ꓥꓪ ꓟꓸ ꓒꓳ꓿ ꓖꓶ ꓠꓴ ꓮ ꓡꓲ ꓥꓪ ꓠꓴ ꓡꓳ ꓮ ꓧꓪ ꓧꓪ ꓓꓽ ꓓꓽ ꓐꓰ ꓟꓳ ꓪ꓿ ꓥꓳ ꓪꓰ ꓘꓴ ꓞꓳ ꓢꓴ ꓜꓽ ꓓꓴ ꓓꓳ ꓓꓴ ꓮꓸ ꓫꓵ ꓡꓰ ꓛꓲ ꓟꓽ ꓛꓲ ꓮꓽ ꓚꓵ ꓡꓰ ꓖꓶ ꓡ ꓟ ꓐꓳ ꓓꓴ ꓪꓴ-ꓢ ꓐꓯ ꓘꓶ ꓥ ꓟꓲ ꓬꓲ ꓝꓲ ꓵ ꓪ ꓦꓲ ꓠꓬꓲ ꓪꓴ-ꓢ ꓟꓲꓽ ꓐꓬꓱꓼ ꓘꓶ ꓥ ꓟꓲ ꓠꓲꓹ ꓘꓪ ꓫꓵ ꓫꓵ ꓡꓰ ꓣꓱꓽ ꓬꓰ ꓪ ꓡꓳ ꓥ꓿ ꓢꓯꓼ ꓙꓳ ꓪꓰ ꓟꓸ ꓒ ꓠꓴ ꓕꓲ ꓑ ꓙ ꓥꓪ ꓡ ꓠꓹ ꓟ ꓕꓲ ꓠꓽ ꓪ ꓖꓪ ꓟꓸ ꓒ ꓟꓸ ꓟ ꓢꓴ ꓜꓳꓽ ꓓꓴ ꓕꓲ ꓟ ꓙꓳ ꓡ ꓖꓶ ꓡꓰ ꓟꓽ ꓙꓲ ꓐ ꓡꓳ꓿ ꓕꓲ ꓦꓲ ꓘꓴꓽ ꓪ ꓕꓱ ꓡꓱ ꓐꓰ ꓟꓬꓱꓽ ꓬꓰ ꓢꓯꓼ ꓕꓲ ꓙꓬ ꓕꓯ ꓖꓶ ꓟꓸ ꓒ ꓠꓴ ꓙꓲ ꓐ ꓡ ꓥꓳ ꓑ ꓡꓰ ꓥꓪ ꓙꓲ ꓠꓹ ꓟ ꓓꓵꓽ ꓙꓽ ꓔ ꓪꓰ ꓪꓽ ꓘꓴ ꓜꓲ ꓓꓴ ꓕꓲ ꓟ ꓙꓳ ꓐꓳ ꓓꓴ ꓙꓲ ꓢꓯꓼ ꓠꓲ ꓥ꓿ ꓢ ꓶ ꓟꓴ ꓧꓪ ꓟꓸ ꓒ ꓧꓪ ꓧꓪ꓿ ꓕꓱ ꓟ ꓠꓬ ꓬꓲ-ꓩꓴ-ꓢꓳ ꓘꓴ ꓣꓴ ꓞꓳ ꓗꓪ ꓟ ꓟꓬꓱꓽ ꓙ ꓒ ꓟꓬꓱꓽ ꓙ ꓟ ꓐꓴ ꓦꓲ ꓘꓴ ꓡ ꓞꓳ ꓐꓴ ꓥ ꓡꓳ꓿ ꓟꓬꓱꓽ ꓙ ꓟꓬꓱꓽ ꓐꓱ ꓘꓶꓽ ꓐꓴ ꓟ ꓟꓽ ꓢ ꓐ ꓡ ꓚꓰꓽ ꓠꓬꓲ ꓚꓰꓽ ꓠꓬꓲ ꓢ ꓪꓽ ꓢ ꓢ ꓐꓯ ꓟ ꓟꓽ ꓢꓴ ꓠꓬꓲ ꓟꓽ ꓡ ꓢ ꓢ ꓐꓯ ꓟ ꓮꓸ ꓫꓵ ꓐꓯ ꓟꓽ ꓢꓲ ꓮ ꓬ ꓟꓸ ꓟꓲ ꓔꓲ ꓔꓲ ꓡꓰ ꓟ ꓵ ꓢꓲ ꓛꓲ ꓦꓶ ꓟꓽ ꓓ ꓪꓽ ꓟꓽ ꓘꓴ ꓢꓳ ꓟꓽ ꓓ ꓪꓽ ꓔꓲ ꓔꓲ ꓘꓴ ꓢꓳ ꓔꓯ ꓠ ꓗꓹ ꓟ ꓓꓱ ꓠꓲꓸ ꓠꓯ ꓢꓴ ꓬꓲ ꓢ ꓙꓱ ꓔꓶ ꓔꓴ ꓡ ꓦꓲ ꓠꓬꓲ ꓪꓽ ꓘꓴ ꓟꓸ ꓟꓲ ꓵ ꓬꓰ ꓟ ꓤ ꓫꓵꓸ ꓤ ꓠꓯꓸ ꓟꓸ ꓖꓶ ꓑꓱꓸ ꓖꓶ ꓦꓲ ꓢꓲ ꓒꓽ ꓔꓯ ꓟꓵꓽ ꓐꓬꓱꓼ ꓘꓶꓽ ꓗꓪ ꓣꓱꓽ ꓬꓰ ꓠꓹ ꓟ ꓐꓱ ꓣꓱꓽ ꓙ ꓔꓳꓹ ꓙ ꓠꓬ ꓢꓲꓽ ꓫꓬ ꓗꓴ ꓙꓲ ꓡꓰ ꓜꓳꓽ ꓡ ꓐꓷ ꓡ ꓗ ꓥꓪ ꓖꓪ ꓖꓳ ꓙꓲ ꓜꓲꓼ ꓓꓴ ꓕꓲ ꓟ ꓘꓴ ꓡ ꓟ ꓡꓰ ꓡꓰ ꓥ ꓟꓽ ꓢꓲ ꓬꓰ ꓛꓲ ꓡ ꓖꓳ ꓥ ꓟꓽ ꓢꓳ ꓞꓹ ꓞꓹ ꓙꓬ ꓥ ꓠꓬ ꓟꓽ ꓓꓳ꓿ ꓖꓳ ꓡꓱ ꓥ ꓮꓸ ꓫꓵ ꓟꓽ ꓛꓲ ꓡꓲ ꓢꓴ ꓢꓯꓼ ꓓꓳ ꓛꓰꓽ ꓐꓴ ꓟ ꓚ ꓗꓴ ꓙꓲ ꓐꓯ ꓡ ꓞꓲ ꓙꓲ ꓥ ꓛꓲ ꓡ ꓟꓽ ꓘꓴ ꓡ ꓬꓰ꓿ ꓟꓸ ꓟꓲ ꓵ ꓠꓬꓲ ꓫꓵ ꓫꓵ꓿ ꓫꓵꓼ ꓦꓴ ꓠꓬ ꓔꓯ ꓓꓴ ꓬꓲ ꓕꓲ ꓧꓪ ꓠꓬ꓿ ꓟꓵ ꓙ ꓟ ꓡ ꓧꓪ ꓧꓪ꓿ ꓥꓪ ꓡꓰ ꓦ ꓟꓶ ꓒ ꓛꓲ ꓡ ꓥ ꓡꓯ ꓓꓴ꓿ ꓮ ꓡꓳ ꓟꓵ ꓙꓲ ꓟ ꓟꓵ ꓙꓲ ꓟ ꓖ ꓧꓶ ꓮ ꓘꓶ ꓗꓹ ꓛꓲ ꓥ꓿ ꓟꓵ ꓘꓶ ꓕꓲ ꓟ ꓟꓵ ꓙ ꓟꓵ ꓐꓱ ꓘꓶ ꓟ ꓠꓽ ꓮ ꓘꓶ ꓗꓹ ꓛꓲ ꓟ ꓡ ꓡ ꓡ ꓡ ꓟꓵ ꓙ ꓒ ꓬꓲ ꓡ ꓠꓬꓲ ꓠꓹ ꓕ ꓫꓬ ꓡ ꓟꓵ ꓙ ꓟ ꓬꓲ ꓧꓪ ꓧꓪ ꓥꓪ ꓪꓯ ꓟꓲ ꓠꓬꓲ ꓠꓹ꓿ ꓠꓬꓲ ꓠꓬꓲ ꓥꓪ ꓚꓲ ꓛꓬ ꓡꓰ ꓘꓴ ꓔ ꓟ ꓖꓪ ꓙꓴ ꓜꓲꓼ ꓓꓴ ꓕꓳ ꓟ ꓠꓯꓸꓼ ꓗꓪ ꓮꓽ ꓙꓵ ꓢꓴ ꓕꓲ ꓠꓲꓹ ꓕꓲ ꓪꓽ ꓐꓰ ꓛꓲ ꓡ ꓢꓲ ꓠꓬꓲ ꓖꓪ ꓙꓴ ꓖꓪ ꓟꓴ ꓖꓶ ꓡ ꓟ ꓑꓳꓸ ꓓꓴ ꓥ꓿ ꓓ ꓪꓴꓸ ꓠꓬ ꓐꓹ ꓐ ꓪꓴ-ꓢ ꓣꓱꓽ ꓛꓲ ꓔꓯ ꓮꓽ ꓘꓶꓸ ꓐꓰ ꓫꓸ ꓟꓳ꓿ ꓖꓶ ꓠꓬ ꓣꓳ ꓜꓲꓼ ꓓꓴ ꓕꓳ ꓟ ꓔꓯ ꓪꓴ-ꓢ ꓔꓯ ꓧꓶꓸ ꓕꓯ ꓔꓲ ꓖꓶ ꓡꓯꓼ ꓙꓱ ꓓꓴ ꓬꓲ ꓡ ꓥ꓿ ꓫꓸ ꓟꓳ꓿ ꓖꓪ ꓙꓴ ꓜꓲꓼ ꓓꓴ ꓠꓯꓸꓼ ꓗꓪ ꓠꓴ ꓡꓰ ꓖꓪ ꓙꓴ ꓙ ꓒ ꓬꓰ ꓖꓶ ꓙ ꓡꓯ ꓬꓰ-ꓢꓴ ꓟꓵ ꓗꓪ ꓐꓰ ꓓꓰꓽˍ ꓡꓳ꓿ ꓕꓱ ꓒꓵꓽ ꓡ ꓝꓲ ꓣꓳ ꓠꓬꓲꓸ ꓠꓬꓲ ꓖꓪ ꓙꓴ ꓠꓹ ꓟ ꓐꓱ ꓠꓬ ꓘꓳ ꓞꓳ ꓕꓲ ꓟ ꓐꓯ ꓟ ꓠꓬ ꓣꓳ ꓣꓳ ꓔꓯ ꓦ ꓕꓲ ꓒꓳꓹ ꓗꓪ ꓟꓳꓸ ꓖꓶ ꓔꓬ ꓟ ꓟꓸ ꓒ ꓟꓸ ꓟ ꓐꓯ ꓟ ꓠꓬ ꓮꓽ ꓘꓶꓸ ꓐꓰ ꓬꓳ ꓚꓬ ꓥ꓿ ꓗꓪ ꓐꓳ ꓓꓴ ꓠꓬꓲ ꓬꓲ ꓪꓽ ꓠꓯꓸꓼ ꓗꓪ ꓮꓸ ꓫꓵ ꓞꓹ꓾ ꓬꓲ ꓪꓽ ꓠꓯꓸꓼ ꓗꓪ ꓬꓰ ꓢꓸ ꓓꓴ ꓮꓸ ꓫꓵ ꓙꓳˍ ꓐꓯ ꓟ ꓔꓯ ꓣꓳ ꓠꓬ ꓡꓳꓸ ꓠꓬꓲ ꓢꓲ ꓣꓱꓽ ꓙ ꓔꓳꓹ ꓙ ꓠꓹ ꓟ ꓐꓱ ꓕꓱ ꓡꓱ ꓐꓰ ꓣꓱꓽ ꓠꓹ ꓟ ꓐꓱ ꓘꓴ ꓔ ꓡꓳ ꓥ꓿ ꓣꓳ ꓮꓽ ꓙꓵ ꓢꓴ ꓟꓵꓽ ꓙ ꓐꓴ ꓔꓯ ꓗꓷ ꓠꓬ ꓕꓲ ꓣꓳ ꓗꓸ ꓠꓯꓸ ꓕꓲ ꓣꓳ ꓕꓱ ꓡꓱ ꓐꓰ ꓖꓪ ꓙꓴ ꓖꓪ ꓟꓴ ꓢꓲ ꓠꓬꓲ ꓟꓸ ꓒ ꓟꓸ ꓟ ꓔꓯ ꓮ ꓡꓲ ꓣꓱꓽ ꓙ ꓠꓹ ꓟ ꓣꓳ ꓖꓪ ꓙꓴ ꓢꓲ ꓠꓬꓲ ꓔꓳꓹ ꓙ ꓥ ꓠꓬ ꓕꓱ ꓡꓱ ꓐꓰ ꓖꓪ ꓙꓴ ꓜꓲꓼ ꓓꓴ ꓕꓳ ꓟ ꓔꓯ ꓣꓱꓽ ꓬꓰ ꓧꓪꓸ ꓡꓰ ꓠꓹ ꓟ ꓐꓱ ꓥ ꓟꓲ ꓣꓳ ꓢꓯꓼ ꓕꓵꓼ ꓣꓱꓽ ꓬꓰ ꓠꓹ ꓟ ꓐꓱ ꓬꓰ ꓡ ꓥ꓿ ꓗꓷ ꓠꓬ ꓕꓲ ꓣꓳ ꓗꓸ ꓠꓯꓸ ꓕꓲ ꓣꓳ ꓕꓱ ꓡꓱ ꓐꓰ ꓚꓴꓽ ꓬꓲꓹ ꓖꓶ ꓡꓯꓽ ꓘꓳ ꓠꓹ ꓟ ꓐꓱ ꓣꓱꓽ ꓬꓰ ꓡꓯ꓿ ꓒꓯꓹ ꓟ ꓢ ꓡ ꓙꓴ ꓗꓪ ꓐꓰ ꓕꓲ ꓚ ꓥ꓿ ꓥꓪ ꓙꓲ ꓛꓬ ꓗꓪ ꓐꓰ ꓥ ꓟꓲ ꓕꓲ ꓫꓵꓽ ꓚꓴꓽ ꓬꓲꓹ ꓖꓶ ꓠꓲꓹ ꓫꓵˍ ꓟ ꓥ ꓡꓳ ꓥ꓿ ꓮꓸ ꓫꓵ ꓥ ꓡꓳ ꓐꓯ ꓕꓯ ꓠꓬ ꓣꓳ ꓘꓴ ꓜꓲ ꓞꓳ ꓠꓯꓸꓼ ꓗꓪ ꓟꓸ ꓶ ꓐꓱ ꓶ ꓓꓰꓽˍ ꓟ ꓣꓳ ꓘꓴ ꓜꓲ ꓞꓳ ꓗꓪ ꓟ ꓟꓸ ꓒ ꓟꓸ ꓟ ꓐꓳ ꓔꓯ ꓣꓳ ꓦ ꓐ ꓪꓽ ꓒꓵꓽ ꓓꓯ ꓶ ꓡꓯ ꓪꓽ ꓒꓵꓽ ꓚ ꓶ ꓡꓯ ꓐꓯ ꓐꓯ ꓧꓳꓽ ꓠꓲꓹ ꓫꓵˍ ꓡꓳ ꓥ꓿ ꓕꓲ ꓟ ꓠꓬ ꓡꓰ ꓗꓸ ꓡꓳ ꓐꓯ ꓕꓲ ꓠꓬ ꓣꓳ ꓕꓲ ꓟꓸ ꓒ ꓟꓸ ꓟ ꓐꓳ ꓔꓯ ꓦ ꓐ ꓪꓽ ꓒꓵꓽ ꓗꓪ ꓐꓰ ꓣꓳ ꓙꓲ ꓙꓲ ꓐꓰ ꓟꓽ ꓔꓳꓹ ꓙ ꓐ ꓡ ꓐꓯ ꓠꓬ ꓟꓸ ꓒ ꓟꓸ ꓟ ꓐꓳ ꓠꓬ ꓬꓲ ꓪꓽ ꓦꓲ ꓘꓴꓽ ꓐꓱ ꓶ ꓢꓯꓼ ꓕꓵꓼˍ ꓟ ꓗꓪ ꓐꓰ ꓠꓬꓲ ꓣꓳ ꓘꓴ ꓜꓲ ꓞꓳ ꓐꓳ ꓗꓪ ꓔꓬ ꓟ ꓢꓲ ꓤ ꓐꓴ ꓔꓯ ꓪꓴ-ꓢ ꓐꓯ ꓘꓪ ꓐꓰ ꓑꓶꓸ ꓶ ꓙꓽ ꓟꓽ ꓐ ꓡ ꓗꓷ ꓡꓳ ꓥ꓿ ꓖꓳ ꓟ ꓑꓶꓸ ꓓꓴ ꓣꓳ ꓟꓸ ꓒ ꓐꓴ ꓔꓯ ꓦ ꓐ ꓪꓽ ꓒꓵꓽ ꓚ ꓶ ꓡꓯ ꓥ꓾ ꓦ ꓐ ꓪꓽ ꓒꓵꓽ ꓚ ꓶ ꓢꓲ ꓚ ꓟ ꓟ ꓗꓪ ꓐꓰ ꓥ ꓟꓲ ꓪꓴ-ꓢ ꓐꓯ ꓘꓶ ꓪ ꓙꓲ ꓙꓲ ꓑꓶꓸ ꓙꓽ ꓐ ꓡ ꓥꓳ꓿ ꓚ ꓢꓲ ꓣꓳ ꓘꓴ ꓢꓳ ꓠꓯꓸ ꓗꓪ ꓥ ꓟꓲ ꓪꓴ-ꓢ ꓟꓲ ꓓꓴ ꓓꓳꓸˍ ꓟ ꓒꓲꓽ ꓡ ꓥꓳ꓿ ꓪꓴ-ꓢ ꓟꓲ ꓓꓴ ꓓꓳꓸˍ ꓟ ꓗꓪ ꓐꓰ ꓥ ꓟꓲ ꓣꓳ ꓘꓴ ꓢꓳ ꓠꓯꓸ ꓗꓪ ꓥ ꓟꓲ ꓢꓲ ꓤ ꓐꓴ ꓥ ꓟꓲ ꓶꓼ ꓞꓳ ꓫꓱꓹ ꓢ ꓟ ꓒꓲꓽ ꓡ ꓥꓳ꓿ ꓖꓳ ꓟ ꓑꓶꓸ ꓓꓴ ꓣꓳ ꓣꓳ ꓟꓸ ꓒ ꓟꓸ ꓐꓴ ꓔꓯ ꓪꓽ ꓒꓵꓽ ꓚ ꓶ ꓡꓯ ꓐꓯ ꓐꓯ ꓘꓳ ꓠꓲꓹ ꓫꓵˍ ꓟ ꓥ ꓡꓳ꓿ ꓒꓱ ꓟ ꓢ ꓡ ꓙꓲꓽ ꓗꓪ ꓐꓰ ꓬꓲ ꓕꓲ ꓚ ꓠꓬꓲꓸ ꓠꓬꓲ ꓖꓪ ꓙꓲ ꓜꓲꓼ ꓓꓴ ꓟ ꓠꓯꓸ ꓗꓪ ꓥꓪ ꓕꓲ ꓫꓵꓽ ꓐꓯ ꓧꓳꓽ ꓠꓲꓹ ꓫꓵˍ ꓡꓳ ꓥ꓿ ꓮꓸ ꓫꓵ ꓥ ꓡꓳ ꓐꓯ ꓕꓲ ꓠꓬ ꓠꓬꓲꓸ ꓠꓬꓲ ꓣꓳ ꓐꓴ ꓕꓲ ꓗꓪ ꓔꓬ ꓟ ꓟꓵꓽ ꓙ ꓒ ꓟꓵꓽ ꓙ ꓟ ꓐꓴ ꓠꓬ ꓥ ꓣꓳ ꓠꓬ ꓟꓸ ꓒ ꓟꓸ ꓟ ꓦꓲ ꓗꓪ ꓠꓬ ꓟꓽ ꓚꓳ ꓡꓳꓸ ꓠꓬꓲ ꓢꓲ ꓠꓬꓲ ꓟꓸ ꓒ ꓟꓸ ꓟ ꓦꓲ ꓗꓪ ꓮꓸ ꓫꓵ ꓞꓹ ꓐꓯˍ ꓟ ꓔꓯ ꓣꓳ ꓐꓴ ꓠꓬ ꓟꓽ ꓡꓳꓸ ꓠꓬꓲ ꓢꓲ ꓠꓬꓲ ꓟꓸ ꓒ ꓟꓸ ꓟ ꓠꓬ ꓣꓳ ꓦꓲ ꓘꓴꓽ ꓗꓪ ꓡ ꓢꓲ ꓠꓬꓲ ꓣꓳ ꓔꓯ ꓞꓹ ꓟ ꓔꓯ ꓬꓲꓻ ꓙ ꓖꓶ ꓡ ꓟ ꓣꓳ ꓦꓲ ꓘꓴꓽ ꓗꓪ ꓶꓼ ꓓꓰꓽ ꓪꓽ ꓘꓴ ꓖꓶ ꓡ ꓟ ꓔꓯ ꓣꓳ ꓐꓴ ꓮꓽ ꓘꓶꓸ ꓥꓳ ꓡꓳꓸ ꓔꓬ ꓗꓪ ꓡꓳ ꓥ꓿ ꓣꓳ ꓐꓴ ꓠꓬꓲꓸ ꓠꓬꓲ ꓕꓲ ꓗꓪ ꓔꓬ ꓟ ꓟꓵꓽ ꓙ ꓒ ꓟꓵꓽ ꓙ ꓟ ꓐꓴ ꓣꓳ ꓐꓴ ꓮꓸ ꓕꓲ ꓕꓯ ꓬꓲꓼ ꓡꓯ ꓣꓳ ꓐꓴ ꓠꓬ ꓥ ꓦ ꓐ ꓕꓲ ꓟ ꓕꓲ ꓧꓪ ꓟꓸ ꓒ ꓟꓸ ꓟ ꓦꓲ ꓗꓪ ꓚꓳ ꓡꓳꓸ ꓠꓬꓲ ꓢꓲ ꓠꓬꓲ ꓟꓸ ꓒ ꓟꓸ ꓟ ꓦꓲ ꓗꓪ ꓮꓸ ꓫꓵ ꓞꓹ ꓬꓲ ꓪꓽ ꓦꓲ ꓘꓴꓽ ꓗꓪ ꓮꓸ ꓫꓵ ꓞꓹ ꓐꓯˍ ꓟ ꓔꓯ ꓚꓳ ꓡꓳꓸ ꓠꓬꓲ ꓢꓲ ꓠꓬꓲ ꓶꓼ ꓓꓰꓽ ꓪꓽ ꓘꓴ ꓖꓶˍ ꓟ ꓗꓪ ꓐꓰ ꓒꓴ ꓤ ꓫꓵꓻ ꓤ ꓗꓪ ꓐꓰ ꓣꓳ ꓐꓴ ꓬꓲꓼ ꓙ ꓔꓳ ꓙ ꓡꓯ ꓐꓰ ꓐꓯ ꓧꓳꓽ ꓠꓲꓹ ꓫꓵˍ ꓡꓳ ꓥ꓿ ꓝꓮꓲ ꓕꓲ ꓫꓵꓽ ꓟ ꓠꓬ ꓮꓸ ꓫꓵ ꓥ ꓡꓳ ꓐꓯ ꓕꓲ ꓠꓬ ꓣꓳ ꓐꓴ ꓕꓲ ꓗꓪ ꓔꓬ ꓟ ꓟꓵꓽ ꓙ ꓒ ꓟꓵꓽ ꓙ ꓟ ꓐꓴ ꓠꓬ ꓥ ꓣꓳ ꓐꓴ ꓕꓲ ꓠꓽ ꓕꓲ ꓧꓪ ꓙꓽ ꓓꓴ ꓝꓲꓸ ꓢꓲ ꓠꓬꓲ ꓪꓴ-ꓢ ꓟꓬꓱꓽ ꓬꓰ ꓔꓬ ꓢꓴ ꓐꓱ ꓶ ꓔꓶ ꓙꓱꓽ ꓕꓲ ꓟ ꓗꓷ ꓢꓲ ꓠꓬꓲ ꓣꓳ ꓐꓴ ꓪꓽ ꓘꓴ ꓡꓯ ꓐꓰ ꓐꓯ ꓢꓲ ꓠꓬꓲ ꓐꓯ ꓧꓳꓽ ꓠꓲꓹ ꓫꓵˍ ꓡꓳ꓿ ꓠꓬꓲꓸ ꓠꓬꓲ ꓕꓱ ꓗꓪ ꓥ ꓟꓲ ꓫꓬ ꓥ ꓟꓲ ꓠꓬꓲꓸ ꓠꓬꓲ ꓕꓲ ꓒꓵꓽˍ ꓟ ꓦꓬꓼ ꓠꓬꓲ ꓕꓲ ꓙꓵꓹ ꓔꓯ ꓥ ꓟꓲ ꓥꓪ ꓝꓲ ꓫꓬ ꓥ ꓟꓲ ꓝꓴꓲ ꓕꓲ ꓫꓵꓽ ꓖꓶ ꓠꓲꓹ ꓫꓵˍ ꓡꓳ꓿ ꓮꓸ ꓫꓵ ꓥ ꓡꓳ ꓐꓯ ꓠꓬ ꓣꓳ ꓟꓸ ꓒ ꓔꓯ ꓟꓳꓻ ꓓꓴ ꓕꓲ ꓒ ꓪꓴꓸ ꓖꓶˍ ꓠꓬ ꓟꓽ ꓙꓰ ꓡ꓿ ꓮꓸ ꓫꓵ ꓑꓶꓸ ꓓꓴ ꓥ ꓡꓳ ꓐꓯ ꓠꓬ ꓥ ꓣꓳ ꓟꓸ ꓒ ꓠꓬ ꓥ ꓣꓳ ꓘꓴ ꓜꓲ ꓞꓳ ꓐꓴ ꓐꓱ ꓪꓴꓽ ꓟꓴ ꓡ ꓠꓹ ꓟ ꓐꓱ ꓥ ꓠꓬ ꓦ ꓕꓲ ꓒꓳꓹ ꓗꓪ ꓮ ꓡꓲ ꓐꓰ ꓫꓱꓽ ꓙꓰ ꓠ ꓗꓹ ꓟ ꓐꓱ ꓟꓸ ꓒ ꓠꓬ ꓣꓳ ꓔꓯ ꓮꓽ ꓟꓬꓹ ꓐꓰ ꓟꓸ ꓖꓶ ꓑꓱꓹ ꓖꓶ ꓔꓬ꓿ ꓖꓳ ꓡꓱ ꓠꓬꓲ ꓕꓲ ꓖ ꓕꓲ ꓧꓪꓹ ꓕꓯ ꓢꓴ ꓜꓲꓼ ꓓꓴ ꓗꓪ ꓙꓲˍ ꓥ ꓟꓲ ꓙꓲ ꓙꓲ ꓡ ꓡ ꓬꓰˍ ꓟ ꓗꓪ ꓢ ꓢ ꓡꓰ ꓙꓲ ꓪ ꓠꓹ ꓟ ꓐꓱ ꓣꓳ ꓮꓽ ꓙꓵ ꓢꓴ ꓢꓯꓼ ꓜꓴ ꓜꓴ ꓠꓲꓹ ꓪꓴꓽ ꓪꓴ ꓡꓰ ꓔꓲ ꓖꓶ ꓬꓲꓼ ꓙ ꓓꓴ ꓬꓰ ꓡꓯ ꓐꓰ ꓕꓱ ꓡꓱ ꓐꓰ ꓝꓴꓲ ꓬꓲ ꓖꓶ ꓠꓲꓹ ꓫꓵˍ ꓟ ꓥꓳ꓿ ꓠꓬꓲ ꓙ ꓐꓽ ꓐꓯ ꓟ ꓡꓰ ꓐꓰ ꓬꓲ ꓟꓸ ꓒ ꓐꓱ ꓛꓬ ꓟ ꓟꓳꓻ ꓓꓳ ꓔꓯ ꓠꓬ ꓚꓲ ꓛꓬ ꓔꓲ ꓖꓶˍ ꓥꓳ꓿ ꓮꓸ ꓓꓲꓽ ꓙꓲˍ ꓟ ꓥꓳ ꓥꓯ꓿ ꓠꓬꓲꓸ ꓠꓬꓲ ꓥꓪ ꓚꓲ ꓛꓬ ꓡꓰ ꓘꓳ ꓙ ꓟ ꓖꓪ ꓙꓱ ꓜꓲꓼ ꓓꓴ ꓕꓱ ꓟ ꓠꓯꓸꓼ ꓗꓪ ꓮꓽ ꓙꓵ ꓢꓴ ꓛꓲ ꓡ ꓢꓲ ꓠꓬꓲ ꓕꓲ ꓠꓲꓹ ꓕꓲ ꓪꓽ ꓐꓰ ꓖꓪ ꓙꓱ ꓖꓪ ꓟꓳ ꓖꓶ ꓡ ꓟ ꓡꓰ ꓟꓽ ꓞꓲ ꓥ꓿ ꓟꓸ ꓒ ꓐꓱ ꓶ ꓥ ꓟꓲ ꓔꓲ ꓖꓶ ꓟꓳ ꓖꓶ ꓡ ꓢꓴ ꓕꓱ ꓡꓱ ꓐꓰ ꓙꓳ ꓡꓳ꓿ ꓗꓪ ꓐꓳ ꓓꓴ ꓮꓽ ꓘꓶꓸ ꓐꓰ ꓫꓸ ꓟꓳ ꓐꓰ ꓣꓳ ꓐꓯ ꓧꓳꓽ ꓖꓪ ꓙꓱ ꓔ ꓟ ꓮꓽ ꓙꓵ ꓧꓪꓸ ꓡꓰ ꓠꓹ ꓟ ꓐꓱ ꓶ ꓐꓰ ꓖꓪ ꓙꓱ ꓜꓲꓼ ꓓꓴ ꓠꓽ ꓗꓷ ꓠꓹ ꓟ ꓐꓱ ꓶ ꓣꓳ ꓪꓽ ꓘꓴ ꓓꓴ ꓬꓰ ꓡꓯ꓿ ꓫꓸ ꓟꓳ ꓖꓪ ꓙꓱ ꓜꓲꓼ ꓓꓴ ꓕꓱ ꓟ ꓠꓯꓸꓼ ꓗꓪ ꓔ ꓔꓬ ꓖꓶ ꓡ ꓠꓬꓲ ꓪꓴ-ꓢ ꓠꓴ ꓔꓯ ꓮꓽ ꓘꓶꓸ ꓐꓰ ꓫꓸ ꓟꓳ ꓐꓰ ꓬꓰ-ꓢꓴ ꓟꓬꓱ ꓗꓪ ꓐꓰ ꓓꓰꓽˍ ꓡꓳ꓿ ꓕꓱ ꓗꓷ ꓡ ꓝꓲ ꓮꓽ ꓘꓶꓸ ꓫꓸ ꓟꓳ ꓟꓵꓽ ꓙ ꓟ ꓐꓴ ꓟꓵꓽ ꓙ ꓒ ꓐꓴ ꓔꓯ ꓥ ꓟꓲ ꓪꓴ-ꓢ ꓶꓼ ꓥꓳꓽ ꓙꓱꓽ ꓝꓲˍ ꓥ꓿ꓥꓪ ꓠꓴ ꓘꓴ ꓟꓸ ꓒ ꓟ ꓜꓳꓽ ꓟꓶ ꓮꓸ ꓫꓵ ꓥ ꓟ ꓢꓲ ꓕꓲ ꓠꓽ ꓕꓲ ꓠꓽ ꓙꓵꓽ ꓗ ꓙꓵꓽ ꓗ ꓙꓵꓽ ꓗ ꓙꓵꓽ ꓗ ꓡꓶꓹ ꓧꓳꓽ ꓡ ꓟ ꓡꓰ ꓜꓽ ꓓꓵ ꓓ ꓐꓰ ꓟ ꓙꓵꓽ ꓗ ꓟ ꓞꓳ ꓟ ꓡ ꓥ ꓝꓲ ꓢꓲ ꓒꓽ ꓬꓰ-ꓢꓴ ꓟꓲ ꓠꓯ ꓬꓯꓼ ꓡ ꓟ ꓔꓳ ꓗꓷ ꓡꓳ ꓠꓽ ꓕꓲ ꓠꓽ ꓕꓲ ꓠꓽ ꓙꓵꓽ ꓗ ꓞꓳ ꓠꓹ ꓟ ꓡꓰ ꓐꓯ ꓡ ꓠꓯꓹ ꓟ ꓟ ꓘꓴ ꓞꓳ ꓦꓶ ꓟꓲ ꓜꓲ ꓟꓲ ꓬꓰ ꓠꓯꓼ ꓟ ꓕꓯ ꓟ ꓫꓬꓹ ꓒ ꓟꓲ ꓞꓲ ꓟꓽ ꓧꓪ ꓡꓰ ꓟꓲ ꓬꓰ ꓟ ꓟꓽ ꓘꓶ ꓟꓲ ꓡ ꓞꓲ ꓬꓲ ꓡ ꓘꓴ ꓞꓳ ꓢꓲ ꓤ ꓡꓰ ꓠꓬꓲ ꓧꓳꓹ ꓟꓳ ꓟ ꓦ ꓕꓲ ꓒꓳꓹ ꓟ ꓮ ꓡꓳ ꓮ ꓥꓪ ꓠꓬꓲ ꓟꓲ ꓪꓽ ꓘꓴ ꓜꓲ ꓬꓰ ꓙꓰ ꓔꓲ ꓔꓲ ꓕꓲ ꓟꓬꓱ ꓬꓲ ꓟꓳ ꓡꓳ ꓪꓰ ꓦ ꓟꓶ ꓢꓲ ꓡꓲ ꓔꓲ ꓢꓲ ꓟ ꓗꓷ ꓡꓰ ꓟꓸ ꓒ ꓟ ꓕꓲ ꓠꓽ ꓡ ꓟꓸ ꓟꓲ ꓟ ꓠꓱ ꓠꓲ ꓠꓬꓲ ꓠꓽ ꓡ ꓠꓱ ꓠꓲ ꓡꓰ ꓝꓸ ꓔꓯ ꓮ ꓐꓯ ꓞꓲ ꓜꓽ ꓡꓰ ꓮ ꓟ ꓬꓰ ꓡꓰ ꓠꓬꓲ ꓠꓬꓲ ꓶ ꓟ ꓢꓲ ꓜꓽ ꓔꓯ ꓛꓬ ꓔꓱ ꓠꓬꓲ ꓮ ꓬꓰ ꓠꓽ ꓠꓽ ꓡꓰ ꓬꓰ ꓐꓵ ꓐꓵ ꓡꓰ ꓮ ꓡꓯ ꓟꓴ ꓜꓳ ꓟꓶ ꓟꓴ ꓜꓳ ꓒꓳ ꓮ ꓡꓲ ꓮ ꓧꓪ ꓧꓪ ꓠꓯ ꓡꓯ ꓒꓯꓹ ꓡꓰ ꓕꓲ ꓧꓪ ꓓꓯ ꓐ ꓥ ꓠꓲꓹ ꓟ ꓦ ꓮ ꓠꓬꓲ ꓦꓲ ꓟ ꓢꓲ ꓓꓳ ꓥ ꓮ ꓡꓲ ꓗ ꓠꓲꓹ ꓟ ꓟꓽ ꓧꓪ ꓮ ꓡꓲ ꓗ ꓝꓪ ꓖ ꓠꓲꓹ ꓟꓲ ꓪꓽ ꓘꓴ ꓦꓬꓼ ꓠꓴ ꓟꓳ ꓟ ꓕꓲ ꓮ ꓫꓵ ꓝꓽ ꓥ ꓟꓴ ꓒ ꓟꓸ ꓟꓲ ꓮ ꓖꓪ ꓟꓳ ꓡ ꓖꓪ ꓙꓵꓽ ꓗ ꓬꓰ ꓠꓱ ꓠꓲ ꓥꓪ ꓤ ꓡꓰ ꓠꓽ ꓖꓪ ꓡꓴꓸ ꓓꓻ ꓡꓰ ꓖꓴ ꓬꓲ ꓝꓸ ꓟ ꓟꓸ ꓒ ꓟꓷꓽ ꓠꓷꓹ ꓕꓲ ꓕꓶꓻ ꓧꓹ ꓡꓰ ꓬꓲ ꓫꓵꓽ ꓝꓽ ꓓꓯ ꓟ ꓗꓪ ꓐꓯ ꓡꓳ ꓖꓪ ꓧꓪ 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 ꓠꓴ ꓪꓽ ꓠꓬꓲꓽ ꓫꓵꓸ ꓮꓸ ꓫꓵ ꓐꓯ ꓡ ꓘꓳ ꓔꓬ꓿ ꓮ ꓟꓸ ꓒ ꓬꓲ ꓓꓳꓹ ꓔꓯ ꓚꓬꓹ ꓡꓰ ꓫꓵꓽ ꓥ꓿ ꓮ ꓔꓲ ꓐꓯ ꓖꓶ ꓡ ꓠꓬꓲ ꓟꓴ ꓗ꓿ ꓖꓶ ꓠꓴ ꓟꓳꓻ ꓕꓲ ꓡꓰ ꓥꓳ ꓠꓽ ꓪ ꓘꓴ ꓞꓳ ꓢꓲ ꓤ ꓟ ꓕꓲ ꓠꓽ ꓕꓲ ꓠꓽ ꓦ ꓢꓯꓼ ꓪ ꓟꓶ ꓟꓶ ꓢꓲ ꓧꓳꓽ ꓗꓳ ꓓꓰ ꓢꓯꓼ ꓪ ꓠꓬ ꓡꓶꓽ꓿ ꓣꓳ ꓟꓸ ꓒ ꓔꓯ ꓦꓲ ꓘꓳ ꓗꓪ ꓙꓰ ꓢꓲ ꓠꓬꓲ ꓣꓳ ꓟꓲꓽ ꓬꓰ ꓝꓲ ꓡ ꓤ ꓒꓳꓹ ꓖꓶ ꓡ ꓥ꓿ ꓮ ꓡꓳ ꓮ ꓡꓲ ꓗꓹ ꓠꓬꓲ ꓬꓲꓼ ꓙ ꓬꓰ ꓐꓯ ꓠꓯ ꓪ ꓬꓰ ꓪ ꓗꓹ ꓒ ꓟꓲ ꓛꓲ ꓡꓰ ꓟꓽ ꓧꓪ ꓡꓰ ꓒꓴ ꓡ ꓔꓯ ꓬꓰ ꓤ ꓡ ꓥ꓿ ꓟꓬꓱ ꓟ ꓪ ꓢ ꓘꓴ ꓟꓬ ꓞꓲ ꓟꓬꓱ ꓬꓰ ꓐꓯ ꓡꓰ ꓮ ꓡꓲ ꓜꓽ ꓖꓴ ꓓ ꓬꓲ ꓦꓬ ꓗꓪ ꓟꓸ ꓒ ꓔꓯ ꓤ ꓒꓳꓹ ꓡꓰ ꓖꓶ ꓛꓬ ꓟ ꓪ ꓬꓰ ꓡ ꓕꓯ ꓠꓬ ꓣꓳ ꓔꓯ ꓦ ꓢꓯꓼ ꓒ ꓐꓲ ꓐꓯ ꓟꓸ ꓟꓲ ꓢ ꓖꓶ ꓐ ꓡ ꓥꓳ ꓥ꓿ ꓮ ꓡꓲ ꓠꓬꓲ ꓬꓰ ꓖꓶ ꓓꓴ ꓬꓰ ꓬꓲ ꓙ ꓦ ꓥꓳ ꓠꓴ ꓦ ꓬꓲ ꓢ ꓓꓴ ꓖꓶ ꓙꓳ ꓠꓯ ꓦꓲ ꓘꓴ꓿ ꓠꓴ ꓔꓯ ꓐꓯ ꓠꓽ ꓪ ꓙꓳ꓿ ꓔꓲ ꓫꓵꓽ ꓟꓲ ꓤ ꓒ ꓔꓯ ꓐꓯ ꓠꓯ ꓮ ꓔꓳ ꓥ ꓝꓲ ꓥ ꓝꓲ ꓟ ꓟꓵ ꓜꓽ ꓬꓰ ꓟ ꓪ ꓡꓶ ꓟ ꓓ ꓫꓴ ꓒ ꓗꓹ ꓙꓰ ꓠꓬꓲ ꓫꓵ ꓝꓲ ꓬꓰ ꓪ꓿ Oh, thank you, Jesus. Praise the Lord. ꓕꓱ ꓟ ꓠꓬ ꓗꓳ-ꓡꓳ-ꓫꓲ ꓘꓴ ꓞꓳ ꓗꓪ ꓟ ꓟꓬꓱꓽ ꓙ ꓒ ꓟꓬꓱꓽ ꓙ ꓟ ꓐꓴ ꓦꓲ ꓘꓳ ꓡ ꓞꓳ ꓐꓴ ꓥ ꓡꓳ꓿ ꓮ ꓡꓳ꓿ ꓮ ꓪꓯ ꓕꓲ ꓧꓪ ꓒ ꓗꓹ ꓙꓰ ꓟ ꓮ ꓡ ꓕꓲ ꓟꓶ ꓞꓹ ꓕꓲ ꓟꓶ ꓢꓯꓸ ꓞꓹ ꓧꓪ ꓟ ꓬꓰ ꓪꓴꓸ ꓠꓶ ꓔꓲ ꓜꓴ ꓪꓰ꓿ ꓦꓬꓼ ꓙꓰ ꓟ ꓤ ꓫꓵ ꓤ ꓠꓱ ꓡꓰ ꓒꓬꓱꓽ ꓟ ꓪ ꓥ ꓟ ꓢꓴ ꓪꓰ꓿ ꓪꓴꓸ ꓖꓶ ꓥ ꓕꓲ ꓟꓶ ꓢꓯꓸ ꓐꓯ ꓠꓬ ꓮ ꓡꓯ ꓥꓪ ꓤ ꓟꓶ ꓐꓱ ꓪ ꓠꓬ ꓕꓲ ꓙꓲ ꓙꓲ ꓜꓳꓽ ꓜꓳꓽ ꓠꓬꓲ ꓬꓲ ꓐ ꓡ ꓒꓯ꓿ ꓮ ꓡꓲ ꓥ ꓫꓵ ꓥ ꓪꓰ꓿ ꓬꓲ ꓢꓴ ꓟꓳ꓿ ꓦꓳ꓿ ꓬꓲ ꓢꓴ ꓒ ꓢꓯꓼ ꓒ ꓤ꓿ ꓮꓲ ꓮ ꓡꓲ ꓡꓳ ꓦ꓿ ꓮ ꓡꓳ꓿ ꓬꓲ ꓢꓴ ꓟꓳ꓿ ꓮ ꓡꓲ ꓙꓳ ꓗꓪ ꓔꓯ ꓡ ꓟꓶ꓿ ꓮ ꓡꓳ꓿ ꓕꓲ ꓟꓶ ꓢꓯꓸ ꓞꓹ ꓧꓪ ꓟꓶ ꓪꓰ꓿ ꓮ ꓡꓲ ꓕꓲ ꓟꓶ ꓢꓯꓸ ꓞꓹ ꓖꓶ ꓟꓲ ꓦꓲ ꓢꓲ ꓒꓽ ꓠꓲꓹ ꓟ ꓕꓽ ꓢ ꓟ ꓕꓲ ꓪꓽ ꓔꓯ ꓕꓲ ꓫꓬꓹ ꓫꓬꓹ ꓧꓪ ꓟꓶ ꓡ ꓥ꓿ ꓬꓲ ꓚ ꓧꓪ ꓠꓬꓲ ꓥ꓿ ꓬꓲ ꓚ ꓟꓽ ꓓꓳ ꓠꓴ ꓒꓬꓱꓽ ꓟꓳ ꓡ ꓥꓪ ꓠꓬꓲ ꓙꓬ ꓢꓲ ꓟ ꓡꓯ꓿ ꓮ ꓠꓹ ꓐꓯ ꓖꓴ ꓔ ꓟ꓿ ꓮ ꓫꓵ꓿ ꓬꓲ ꓢꓲ ꓟ ꓠꓴ ꓥꓪ ꓠꓴ ꓔꓯ ꓟꓽ ꓩ ꓫꓵ ꓠ ꓗꓷ ꓕꓽ ꓬꓲ ꓐꓯ꓾ ꓗꓷ ꓐꓲ ꓠ ꓕꓽ ꓬꓲ ꓐꓯ꓿ ꓢꓲ ꓡꓳ ꓢꓲ ꓟꓬ ꓔꓳꓹ ꓡ ꓦꓲ ꓢꓲ ꓟ꓿ ꓥꓪ ꓬꓲ ꓐꓶ ꓟꓽ ꓐꓲ ꓫꓬꓹ ꓔꓯ ꓡꓯ꓿ ꓥꓪ ꓐꓲ ꓟ ꓠꓴ ꓐꓱ ꓶ ꓡꓰ ꓥꓪ ꓥꓪ ꓐꓱ ꓶ ꓟꓽ ꓚꓬ꓿ ꓖꓶ ꓢꓴ ꓣꓳ ꓤ ꓒꓴ ꓠꓲ ꓔꓬ ꓥꓪ ꓤ ꓡ ꓠꓴ ꓒꓬꓱ ꓡꓳ ꓟ꓿ ꓮ ꓠꓯ ꓮ ꓐ ꓠꓴ ꓬꓲ ꓡ꓿ ꓮ ꓡꓳ ꓬꓲ ꓡ ꓥꓪ ꓤ ꓧꓪ ꓧꓪ ꓐꓯ ꓡ ꓥꓪ ꓤ ꓐ ꓡꓰ ꓮ ꓡꓳ꓿ ꓮ ꓡ ꓥ ꓮ ꓐ ꓟ ꓗꓷ ꓐꓲ ꓡꓳ ꓡꓳ꓿ ꓮ ꓥꓪ ꓤ ꓮ ꓫꓵ ꓠꓴ ꓥꓪ ꓤ ꓠꓴ꓿ ꓮ ꓐ ꓠꓴ ꓒꓴ ꓮ ꓟꓬ ꓧꓳ ꓬꓰ ꓟ꓿ ꓥꓪ ꓤ ꓕꓲ ꓟꓶ ꓢꓯꓸ ꓞꓹ ꓧꓪ ꓟ ꓪꓰ ꓒꓴ꓿ ꓕꓲ ꓟꓶ ꓢꓯꓸ ꓮ꓿ ꓮ ꓪꓴꓸ ꓓꓵ ꓔꓲ ꓠꓳ ꓠꓹ ꓐ꓿ ꓮ ꓐ ꓥꓪ ꓡꓯ ꓟꓳꓻ ꓓꓳ ꓡꓯ ꓟ ꓪꓴꓽ ꓡꓯ꓿ ꓟꓳꓻ ꓓꓳ꓿ ꓮ ꓡꓳ ꓪꓴꓽ ꓓꓳ꓿ ꓮ ꓫꓵ ꓟꓳꓻ ꓓꓳ ꓠꓴ ꓪꓽ ꓤ꓿ ꓞꓳ ꓒꓯꓹ ꓐꓯ ꓡꓯ ꓘꓴ ꓞꓹ ꓘꓶ ꓙꓰ꓿ ꓡꓯ ꓘꓴ ꓞꓹ ꓘꓶ ꓙꓰ꓿ ꓖꓶ ꓠꓲ ꓥꓪ ꓖꓳ ꓟ ꓕꓲ ꓟ ꓠꓴ ꓐ꓿ ꓠꓴ ꓡꓯ ꓘꓴ ꓞꓹ ꓠꓴ ꓡꓯ ꓥꓪ꓿ ꓖꓳ ꓟ ꓠꓬ ꓟꓶ ꓫꓵꓸ ꓟꓽ ꓗꓴꓸ ꓖꓶ ꓠꓲ ꓫꓵꓸ ꓢꓳ ꓓꓴ ꓬꓰ ꓠꓲ꓿ ꓥꓪ꓿ ꓮ ꓗꓪ ꓕꓯ ꓪꓴꓽ ꓓꓳ ꓠꓴ ꓡꓯ ꓘꓴ ꓞꓹ ꓮ ꓟꓬ ꓛꓲ ꓫꓵ ꓠꓴ ꓥꓪ ꓤ꓿ ꓮ ꓡ ꓬꓲ ꓔꓴ ꓢꓯꓹ ꓢꓲ ꓒꓯꓹ ꓫꓬꓼ ꓡꓯ ꓠꓴ ꓐ꓿ ꓬꓲ ꓔꓴ ꓢꓯꓹ ꓫꓵ꓿ ꓕꓱ ꓠꓴ ꓪꓽ ꓐ ꓒ ꓗꓹ ꓙꓰ ꓧꓪ ꓔꓯ ꓡ ꓟ ꓒꓴ ꓦ ꓟ ꓠꓬ ꓠꓴ ꓪꓽ ꓐꓱ ꓡꓰ ꓥꓳ꓿ ꓥꓳ ꓥꓳ ꓥꓳ꓿ ꓜꓳ꓿ ꓠꓴ ꓟ ꓮ ꓕꓽ ꓒꓴ ꓑꓳ ꓠꓯꓸ ꓪ ꓕꓽ ꓥꓪ ꓡꓯ꓿ ꓔꓯ ꓘꓹ ꓕꓲ ꓟ ꓠꓯꓸ ꓪ ꓥꓪ ꓤ ꓠꓴ ꓟꓳꓻ ꓓꓳ ꓪꓴꓻ ꓐ ꓡ ꓠ ꓛꓲ ꓫꓵ ꓬꓲ ꓔꓴ ꓢꓯꓹ ꓕꓲ ꓗꓪ ꓓꓳ꓿ ꓠꓴ ꓠꓴ ꓮꓸ ꓫꓵ ꓟꓳꓻ ꓓꓳ ꓠꓯꓸ ꓫꓵ ꓪꓴꓻ ꓬꓰ ꓪꓴꓻ ꓜꓰꓽ ꓥ꓿ ꓥꓪ ꓜꓰꓽ꓿ ꓮ ꓘꓶ ꓫꓸ ꓟꓳ ꓥ ꓐ꓿ ꓮ ꓤ ꓥ꓿ ꓮ ꓡ ꓦ ꓟꓶ ꓟꓳꓻ ꓓꓳ ꓟ ꓫꓵ ꓠꓲ ꓩꓲ ꓐꓯ ꓠꓲ ꓶ ꓕꓲ ꓗ꓿ ꓥꓳ ꓥꓳ ꓥꓳ꓿ ꓠꓴ ꓟꓳ ꓤ ꓫꓵ ꓤ ꓠꓱ ꓟ ꓟ ꓡꓰ ꓙꓲ ꓙꓲ ꓜꓳ ꓜꓳ ꓬꓲ ꓠ ꓗꓹ ꓠꓬꓲ꓿ ꓥꓳ꓿ ꓬꓲ ꓪꓽ ꓟꓳꓻ ꓓꓳ ꓗꓷ ꓙꓲ ꓟ ꓜꓲ ꓔ ꓠꓬ ꓣꓳ ꓟꓲ ꓣꓳ ꓓꓳ ꓟꓲ ꓗꓷ ꓙꓲ ꓟ ꓥ꓿ ꓣꓳ ꓟꓲ ꓟꓲ ꓓꓳ ꓗꓷ ꓙꓳ꓿ ꓬꓲ ꓪꓽ ꓗꓷ ꓙꓲ ꓫꓵ ꓬꓲ ꓔꓯ ꓠꓬ ꓣꓳ ꓓꓳ ꓟꓲ ꓗꓷ ꓙꓲ ꓫꓵ꓿ ꓕꓲ ꓟ ꓢꓪ ꓔꓯ ꓦ ꓐ ꓢꓴ ꓟꓳ ꓟꓬ ꓞꓲ ꓔꓳ ꓠ꓿ ꓥ ꓡꓯ ꓥ ꓡꓯ꓿ ꓖ ꓣꓳ ꓮ ꓟꓲ ꓐꓴ ꓠꓲ ꓖ ꓮ ꓟꓲ ꓐꓴ꓿ ꓮ ꓟꓲ ꓠꓬꓲ ꓮ ꓟꓲ ꓳ ꓡ ꓠ ꓐ ꓬꓲ ꓡꓳ ꓟ ꓒ ꓗꓹ ꓟꓲ ꓙꓲ ꓠꓲ꓿ ꓟꓲ ꓡ ꓪꓰ ꓮ ꓐ ꓢꓲ ꓙ ꓟ ꓓꓳ꓿ ꓮ ꓟꓲ ꓮ ꓐ ꓬꓲ ꓡꓳ꓿ ꓮ ꓐ ꓐꓱ ꓪ ꓮ ꓖꓳ ꓓꓱ ꓞꓲ ꓠꓹ ꓟ ꓐꓱ ꓬꓲ ꓙ ꓘꓳ ꓬꓲ ꓡ꓿ ꓮ ꓐ ꓖꓳ ꓓꓱ ꓞꓲ ꓟ ꓛꓲ ꓡꓳ꓿ ꓮ ꓐ ꓖꓳ ꓓꓱ ꓞꓲ ꓟ ꓬꓲ ꓙ ꓓꓳ ꓡꓯ ꓟ ꓐ꓿ ꓓꓳ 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 ꓥꓪ ꓟꓬꓱ ꓬꓲ ꓙ ꓓꓳ ꓐ꓿ ꓮ ꓡꓳ ꓥꓪ ꓟꓬꓱ ꓟ ꓗꓳ ꓡꓲ ꓬ ꓟꓲ ꓓꓲ ꓟꓲ ꓫꓵ ꓫꓬ ꓗꓷ ꓡꓰ ꓓꓻ ꓡ ꓗ꓿ ꓮ ꓐ ꓐꓲ ꓫꓵ꓿ ꓮ ꓠꓯ ꓮ ꓐ ꓕꓲ ꓮ ꓐ ꓕꓲ ꓧꓪ ꓒ ꓗꓹ ꓙꓰ ꓟ ꓒꓴ ꓓꓰ꓿ ꓮ ꓟꓬ ꓮ ꓟꓬ ꓮ ꓟꓬ ꓪ ꓡ꓿ ꓕꓲ ꓟꓶ ꓢꓰꓽ ꓖꓳ ꓡꓱ ꓮ ꓢꓴ ꓠꓴ ꓮ ꓬꓰ ꓒꓴ ꓠꓬ ꓠꓸ ꓫꓵ ꓠꓯꓹ ꓫꓵ ꓪꓴꓽ ꓐꓯ ꓕꓲ ꓔꓴ ꓢꓯꓹ ꓖꓶ꓿ ꓮ ꓐꓳ ꓟꓬ ꓛꓲ ꓖꓶ ꓪ꓿ ꓖꓶ ꓪ ꓟꓲ ꓠꓬ ꓫꓵ ꓠꓯ꓿ ꓮ ꓟꓲ ꓬ ꓗꓳ ꓢꓳ ꓢꓯꓼ ꓒꓴ ꓠꓲ ꓫꓬ ꓐ꓿ ꓗꓳ ꓢꓳ ꓢꓯꓼ꓿ ꓗꓳ ꓢꓳ ꓢꓯꓼ ꓓ ꓟ ꓠꓷꓸ ꓠꓷꓸ ꓟ ꓥ ꓠꓬ ꓪꓴꓸ ꓫꓵ꓿ ꓗꓳ ꓢꓳ ꓢꓯꓼ ꓒꓴ ꓟ ꓐ ꓓꓳ ꓒꓬꓱ ꓠꓽ ꓫꓳ ꓑꓲ ꓟꓳ ꓐꓴ ꓪꓴꓸ ꓫꓵ ꓒꓴ ꓠꓽ ꓔ ꓡꓯ ꓥꓪ ꓮ ꓖꓳ ꓧꓶ ꓪꓴꓸ ꓫꓵ ꓒꓴ ꓥꓳ꓿ ꓮ ꓐ ꓪ ꓔꓯ ꓫꓱ ꓤ ꓠꓬ꓿ ꓖꓶ ꓠꓬ ꓮ ꓐ ꓪ ꓓꓰ ꓫꓵ ꓡ ꓪ ꓗꓳ ꓟ ꓡꓰ ꓒꓬꓱ ꓠꓲ ꓫꓬ ꓕꓯ ꓠꓲ ꓐ ꓞꓲ ꓡꓰ ꓫꓵ ꓫꓵ ꓠꓬ꓿ ꓪꓴꓸ ꓓꓴ ꓥꓳ ꓥꓪ ꓟꓬꓱ ꓮ ꓐ ꓚꓵ ꓬꓲ ꓓꓳ ꓧꓪ ꓔ ꓟ ꓠꓬ ꓠꓴ ꓪ ꓐꓬꓱ ꓥꓳ꓿ ꓠꓴ ꓪ ꓮ ꓖ ꓒꓴ ꓟꓬ ꓛꓲ ꓠꓴ ꓕꓲ ꓔꓴ ꓢꓯ꓿ ꓕꓲ ꓔꓴ ꓢꓯ꓿ ꓠꓹ ꓟ ꓕꓲ ꓔꓴ ꓢꓯ ꓡꓳ꓿ ꓡꓳ꓿ ꓖꓶ ꓖꓶ ꓖꓶ꓿ ꓮ ꓐ ꓫꓱ ꓤ ꓠꓬꓲ ꓕꓲ ꓔꓴ ꓢꓯ ꓓꓰ꓿ ꓮ ꓐ ꓫꓱ ꓟ ꓛꓲ ꓡ ꓥꓪ ꓟꓲ ꓠꓴ ꓕꓲ ꓐꓯ ꓡ ꓟ ꓐꓳ ꓓ ꓐ ꓪ ꓧꓶ ꓟ ꓙꓵ ꓒꓲ ꓪ ꓡ ꓥꓪ ꓟꓬꓱ꓿ ꓮ ꓟ ꓟꓲ ꓟꓲ ꓠꓴ ꓪ ꓝꓲ ꓡꓰ ꓗ꓿ ꓮ ꓚꓵ ꓗꓪ ꓔꓬ ꓗꓪ ꓒꓳꓹ ꓢꓯꓼ ꓔꓬ ꓟ ꓫꓬ ꓕꓱ ꓔꓯ ꓟꓽ ꓢꓲ꓿ ꓥꓪ꓿ ꓮ ꓗꓷ ꓫꓸ ꓟꓳ꓿ ꓮ ꓗꓷ ꓛꓲ ꓔ ꓮ ꓡꓲ ꓟ ꓡꓳ ꓔꓯ ꓔꓯ ꓟ ꓐꓯ ꓥ꓿ ꓖꓼ ꓟꓲ ꓮ ꓗꓷ ꓗꓹ ꓛꓲ ꓟꓳ꓿ ꓐꓯ ꓥꓪ ꓕꓲ ꓗꓷ ꓛꓲ ꓔꓬ ꓕꓲ ꓗꓷ꓿ ꓮ ꓟꓲ ꓓꓽ ꓟ ꓠꓲ ꓖ꓿ ꓔꓬ ꓔꓬ ꓮ ꓟꓲ ꓓꓽ ꓟ꓿ ꓮ ꓟꓲ ꓓꓽ ꓟ ꓩꓴ ꓕꓱ ꓟ ꓠꓽ ꓓꓳ ꓕꓯ ꓠꓴ ꓐꓹ ꓬꓰ ꓟꓶ ꓦꓲ ꓒ ꓗꓹ ꓟꓲ ꓡ ꓒ ꓟꓬ ꓧꓪ ꓔꓬ ꓡ ꓟꓳ꓿ ꓮ ꓟꓲ ꓡꓯ꓿ ꓠꓲ ꓠꓲ ꓒ ꓡꓰ ꓝꓲ ꓬꓲ ꓝꓲ ꓥ ꓦ ꓥꓳ ꓠꓴ ꓐꓹ ꓐ ꓬꓲ ꓡ ꓪ꓿ ꓮ ꓐ ꓮ ꓗꓷ ꓪꓴꓽ ꓧꓪ ꓪ꓿ ꓮ ꓐ ꓟꓬꓱ ꓐ ꓙꓽ ꓟ ꓪ ꓐ ꓠꓴ ꓒꓴ ꓟꓬ ꓧꓪ ꓟꓶ ꓪ꓿ ꓦ ꓐ ꓮ ꓡꓲ ꓒꓴ ꓟꓬ ꓧꓪ ꓟꓶ ꓦ ꓐꓰ ꓕꓯ ꓟꓲ ꓓꓰ ꓟꓬ ꓔꓲ ꓫꓱ ꓫꓱ ꓔꓯ ꓡ ꓗ꓿ ꓮ ꓐ ꓠꓹ ꓟꓲ ꓟ ꓐꓲ ꓮ ꓡꓳ ꓐꓲ ꓢ ꓡꓰ ꓠꓬꓲ ꓗꓳ ꓛꓱ ꓡꓰ ꓝꓮꓲ ꓝꓮꓲ ꓡꓳ ꓥꓪ ꓟꓬꓱ꓿ ꓥ ꓮ ꓐ ꓕꓱ ꓮ ꓟꓲ ꓡꓳ ꓖꓪ ꓗꓴ ꓡꓰ ꓬꓰ ꓟꓲ ꓠꓲ ꓟꓲ ꓖꓪ ꓡ ꓟ ꓐꓴ ꓛꓲ ꓢꓲ ꓕꓲ ꓫꓵꓽ ꓟ ꓟꓶ ꓞꓲ ꓕꓲ ꓫꓵꓽ ꓟ ꓪ ꓡ ꓡ ꓟ ꓡꓯ꓿ ꓕꓲ ꓫꓵꓽ ꓠꓬꓲ ꓐꓲ ꓠꓬꓲ ꓟ ꓚꓬ ꓚꓬ ꓡꓰ ꓟ ꓮ ꓟ ꓠꓯ ꓮ ꓟ ꓪꓴꓽ ꓡꓯ꓿ ꓮ ꓠꓯ ꓪꓴꓽ ꓓꓴ ꓠꓽ꓿ ꓝꓮꓲ ꓠꓬꓲ ꓮ ꓐ ꓥꓪ ꓠꓴ ꓞꓳ ꓐꓯ ꓐꓰ ꓜꓲ ꓓꓴ ꓟꓳ ꓕꓳ ꓪꓴꓽ ꓡꓯ꓿ ꓟꓳ ꓓꓳ ꓮ ꓫꓵ ꓟꓳ ꓓꓳ ꓠꓯ ꓑꓬꓽ ꓗ ꓪꓴꓽ ꓡꓯ꓿ ꓑꓬꓽ ꓗ ꓥꓳ꓿ ꓮ ꓠꓯ ꓑꓬꓽ ꓗ ꓟ ꓠꓬꓲ ꓣꓳ ꓜꓲ ꓙꓰ ꓟ ꓗ꓿ ꓠꓬꓲ ꓣꓳ ꓜꓲ ꓓꓰ ꓐꓯ ꓮ ꓐ ꓠꓯ ꓕꓲ ꓫꓵꓽ ꓐꓯ ꓟ ꓠꓬꓲ ꓥꓪ ꓠꓲꓹ ꓠꓲ ꓒ ꓐꓰ ꓜꓲ ꓓꓴ ꓥ ꓡꓯ꓿ ꓦ! ꓠꓯ ꓠꓲꓹ ꓠꓲ ꓒ ꓜꓳ ꓡ꓿ ꓥꓳ ꓜꓳ ꓠꓬꓲ ꓐ꓿ ꓜꓳꓽ ꓥꓳ ꓠꓯ ꓠꓬꓲ ꓠꓬꓲ ꓒ ꓜꓳꓽ ꓠꓬꓲ꓿ ꓮ ꓐ ꓐꓲ ꓢ ꓡ ꓮ ꓡꓳ ꓗꓴ ꓡꓰ ꓟꓲ ꓓ ꓫꓵ ꓥꓳ ꓮ ꓟꓳ ꓟꓳ ꓒ ꓒꓴ ꓠꓬꓲ ꓮ ꓟꓲ ꓫꓵ ꓥꓳ ꓮ ꓟꓲ ꓫꓵ ꓐꓲ ꓥꓳ꓿ ꓮ ꓐ ꓡꓰ ꓐꓰ ꓟꓽ ꓓ ꓡ ꓥ꓿ ꓮ ꓐ ꓫꓵ ꓥꓳ ꓗꓷ ꓐꓲ꓿ ꓥꓳ ꓮ ꓐ ꓫꓵ ꓫꓵ ꓢꓲ ꓣꓳ ꓥꓳ꓿ ꓥꓳ ꓮ ꓐ ꓗꓷ ꓠꓬ ꓥꓪ ꓒꓴ ꓮ ꓠꓬ ꓢꓲ ꓪ ꓐꓯ꓿ ꓮ ꓟꓬ ꓠꓯ ꓗꓷ ꓠꓴ꓿ ꓕꓲ ꓦꓬ ꓫꓬ ꓖꓶ ꓡ ꓟ ꓔꓴ꓿ ꓕꓲ ꓦꓬ ꓫꓬ꓿ ꓕꓲ ꓦꓬ ꓫꓬ ꓫꓵ ꓤ ꓗꓪ꓿ ꓮ ꓐ ꓠꓹ ꓫꓵ ꓤ ꓠꓬꓲ꓿ ꓕꓲ ꓦꓬ ꓫꓬ ꓫꓵ ꓟꓳ ꓓꓳ ꓤ ꓗꓪ ꓤ ꓠꓯ ꓜꓲ ꓗꓷ ꓠꓯ ꓓꓴ ꓟꓶ ꓟ ꓤ ꓡ ꓮ ꓟꓬꓱ꓿ ꓐꓯ ꓗꓹ ꓐꓯ ꓡꓰ ꓫꓵ ꓕꓲ ꓦꓬ ꓫꓬ꓿ ꓐꓯ ꓕꓲ ꓐꓯ ꓮ ꓐ ꓡꓳ ꓠꓬꓲ ꓪꓴ ꓟ꓿ ꓥꓳ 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 ꓠꓴ ꓟꓳ꓿ ꓥ꓿ ꓔꓲ ꓐꓯ ꓗꓹ ꓔꓲ ꓙꓲ ꓙꓲ ꓫꓵ ꓕꓲ ꓟ ꓪꓴ꓿ ꓮ ꓑꓯ ꓠꓬ꓿ ꓥꓳ ꓮ ꓑꓯ ꓠꓬ ꓥꓳ ꓟ ꓮ ꓟ ꓐꓯ ꓠꓬ ꓮ ꓑꓯ ꓠꓬ ꓥꓳ ꓤ ꓥꓳ꓿ ꓥꓳ ꓥꓳ ꓥꓳ꓿ ꓮ ꓑꓯ ꓠꓬ ꓪꓴ ꓡꓯ ꓐꓯ ꓐ꓿ ꓥꓳ ꓥꓳ ꓪꓴ ꓠꓴ ꓟ ꓪꓴ ꓖꓶ꓿ ꓮ ꓐ ꓗꓷ ꓧꓳ ꓣꓳ ꓐꓰ ꓟꓳ ꓧꓶ ꓥꓪ ꓟꓬꓱ ꓠꓯ ꓟꓳ꓿ ꓮ ꓐ ꓠꓬ ꓠꓬꓲ ꓥ꓿ ꓮ ꓡꓳ ꓮ ꓓꓲ ꓗꓷ ꓛꓲ ꓕꓲ ꓫꓵ ꓥꓪ ꓟꓬꓱ꓿ ꓮ ꓠꓴ ꓐ ꓗꓷ ꓧꓳ ꓣꓳ ꓐꓰ ꓮ ꓠꓴ ꓐ ꓫꓵ ꓤ ꓠꓬꓲ ꓩꓴ ꓡꓰ ꓟꓬ ꓧꓳ ꓟꓶ ꓫꓵ ꓠꓬꓲ꓿ ꓖ ꓠꓴ ꓟꓶ ꓘꓶ ꓮ ꓡꓳ ꓙꓲ ꓠꓯ ꓢꓪ ꓡꓰ ꓟꓶ ꓬꓲ ꓡ ꓐꓯ ꓓꓰ ꓟ꓿ ꓮ ꓐ ꓠꓲ ꓘꓶ ꓡꓳ ꓮ ꓟꓲ ꓕꓱ ꓟ ꓬꓲ ꓡꓳ ꓠꓬꓲ꓿ ꓠꓬꓲ ꓟ ꓐꓰ ꓗꓪ ꓗꓪ ꓕꓲ ꓮ ꓔꓳ ꓬꓲ ꓡꓯ ꓬꓲ ꓡꓯ ꓡꓰ ꓗꓪ ꓪ ꓗꓹ ꓬꓰ ꓕꓶ ꓬꓰ ꓠꓲ ꓘꓶ ꓟ ꓬꓲ ꓡꓳ ꓢꓲ ꓠꓯ ꓬꓲ ꓡ꓿ ꓠ ꓗꓷ ꓠꓬ ꓐꓯ ꓪ ꓡꓯ꓿ ꓲ ꓥꓳ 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 ꓮ ꓪ ꓥꓳ꓿ ꓮ ꓔꓳ ꓬꓲ ꓡꓯ ꓬꓲ ꓡꓯ ꓪ ꓓꓶ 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 ꓗꓹ ꓟ ꓪ ꓡꓳ ꓥꓪ ꓢꓲ ꓠꓬꓲ ꓟ ꓠꓬꓲ ꓟ ꓪꓰ ꓗꓹ ꓬꓰ ꓠꓲ ꓘꓶ ꓟ ꓬꓲ ꓡꓳ ꓢꓲ ꓠꓯ ꓬꓲ ꓡ ꓠꓬꓲ꓿ ꓮ ꓔꓳ ꓔꓲ ꓗꓹ ꓛꓲ ꓠꓬꓲ꓿ ꓥꓳ ꓮ ꓐ꓿ ꓮ ꓠꓬ ꓮ ꓐ ꓪ ꓣꓳ ꓔ ꓦꓲ ꓠꓬꓲ ꓔꓯ ꓪꓴꓸ ꓫꓬꓹ ꓡꓰ ꓗꓹ ꓬꓰ ꓥꓳ ꓮ ꓡꓳ ꓗꓹ ꓛꓲ ꓟ꓿ ꓥꓳ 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 ꓮ ꓐ꓿ ꓠꓴ ꓟ ꓠꓴ ꓟ ꓐꓰ ꓮ ꓐ ꓟꓳ ꓡꓯ ꓘꓳ ꓟ ꓮ ꓖꓳ ꓕꓲ ꓟꓬ ꓥꓳ꓿ ꓮ ꓕꓲ ꓐꓯ ꓮ ꓟꓲ ꓒꓴ ꓖꓶ ꓡ ꓡꓳ꓿ ꓠꓴ ꓟ ꓟꓲ ꓬꓰ ꓟꓲ ꓬꓰ ꓕꓳ ꓕꓳ ꓥꓪ ꓡꓯ ꓥꓪ ꓡꓯ ꓢꓲ ꓙꓵꓹ ꓑꓲ ꓣꓳ ꓕꓳ ꓟꓲ ꓟꓲ ꓬꓰ꓿ ꓮ ꓗꓷ ꓢ ꓟ ꓥ ꓟ ꓗꓷ ꓛꓲ ꓥ ꓐ ꓡ ꓡꓰ ꓗꓷ ꓛꓲ ꓥ ꓗꓷ ꓠꓲ ꓠꓬ ꓥ ꓮ ꓐ ꓙꓳ ꓥ꓿ ꓥꓪ ꓥꓪ ꓟꓲ ꓙꓲ ꓟꓲ ꓙꓲ ꓠꓽ ꓙꓲ ꓗꓷ ꓥ ꓕ ꓠꓴ ꓟ ꓐꓰ ꓥꓪ ꓔꓲ ꓡꓳ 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 ꓡ ꓪ ꓔꓯ ꓓ ꓥꓪ ꓦꓲ ꓥ꓿ ꓠꓴ ꓟ ꓤ ꓠꓱ ꓟ ꓟ ꓖꓪ ꓔꓳ ꓬꓲꓼ ꓡꓯ ꓬꓲꓼ ꓡꓯ ꓬꓲꓼ ꓡꓯ ꓐꓯ ꓪ ꓖꓪ ꓙꓲ ꓜꓳ ꓠꓬꓲ꓿ ꓮ ꓖꓪ ꓙꓲ ꓐꓯ ꓖꓪ ꓢꓲ ꓠꓲ ꓜꓳ ꓢꓴ ꓒꓴ ꓜꓳ ꓢꓴ ꓟꓲ ꓓꓳ ꓜꓳ ꓢꓴ ꓫꓵꓽ ꓡꓰ ꓡ ꓠꓬꓲ꓿ ꓣꓳ ꓤ ꓠꓱ ꓠꓬ ꓖꓳ ꓫꓬꓹ ꓔ ꓕꓯ ꓠꓬ ꓬꓲ ꓪꓽ ꓟꓲ ꓓꓳ ꓜꓳ ꓫꓵꓽ ꓟ ꓥ ꓓꓳ ꓜꓳ ꓢꓴ ꓗꓷ ꓥ꓿ ꓔꓴ ꓬꓲ ꓟꓶ ꓬꓲ ꓫꓬꓹ ꓫꓬꓹ ꓫꓵꓽ ꓟ ꓥ ꓕꓯ ꓠꓹ ꓟꓬꓱ ꓓꓳ ꓟ ꓜꓳ ꓒꓲ ꓟꓬ ꓜꓳ ꓠꓲ ꓥ꓿ ꓣꓳ ꓞꓳ ꓘꓹ ꓠꓯꓸ ꓪ ꓢꓲ ꓠꓲ ꓔ ꓔꓬ ꓠꓬ ꓬꓲ ꓪꓽ ꓟꓲ ꓞꓳ ꓢ ꓞꓳ ꓖꓶ ꓡ ꓗꓷ ꓥꓳ꓿ ꓠꓲꓹ ꓟ ꓟꓲ ꓵ ꓬꓰ ꓥꓳ꓿ ꓟꓲ ꓓꓳꓽ ꓟꓲ ꓟꓽ ꓜꓳ ꓜꓳ ꓗꓷ ꓬꓰ ꓥꓳ꓿ ꓬꓲ ꓚꓬ ꓔꓲ ꓓꓳꓽ ꓦꓲ ꓟꓽ ꓖ꓿ ꓮ ꓡꓳ ꓮꓽ ꓬꓲ ꓢꓴ ꓟꓳ ꓢ ꓟꓳ꓿ ꓮ ꓟ ꓥ꓿ ꓟꓽ ꓢꓲ꓿ ꓗꓹ ꓘꓶ ꓒꓴ ꓬꓰ ꓗꓹ ꓘꓶ ꓒꓴ ꓬꓰ꓿ ꓬꓲ ꓘꓴ ꓗꓪ ꓕꓯ ꓓꓵꓽ ꓡ ꓗꓪ ꓥꓳ ꓠꓯ ꓫꓵ꓿ ꓪ ꓓꓵꓽ ꓡ ꓓꓵꓽ ꓡ꓿ ꓮ ꓟ ꓥ ꓡꓳ ꓟꓲ ꓒ ꓫꓱ ꓫꓱ ꓠꓯ ꓓꓴ ꓓꓵ ꓫꓵ꓿ ꓟꓽ ꓒ ꓟꓽ ꓒ꓿ ꓳ ꓟꓽ ꓒ ꓠꓴ ꓮ ꓠꓬꓲ ꓥꓪ ꓟꓳ ꓕꓯ ꓠꓴ ꓒꓴ ꓡꓰ ꓗꓹ ꓫꓵ ꓠꓬꓲ꓿ ꓦ ꓟ ꓡꓰ ꓗꓷ ꓛꓲ ꓗꓷ ꓛꓲ ꓠꓯ ꓡ ꓗ꓿ ꓖ ꓠꓴ ꓪꓽ ꓘꓴ ꓦꓬꓼ ꓡꓰ ꓟꓽ ꓡ ꓔꓬ ꓟ ꓟꓵ ꓙ ꓒ ꓠꓴ ꓖꓶ ꓥꓪ ꓠꓴ ꓦꓬꓼ ꓡ ꓠꓬꓲ ꓙ ꓫꓬꓼ ꓡꓰ ꓐꓰ ꓗꓷ ꓡꓰ ꓐꓯ꓿ ꓟꓽ ꓒ ꓠꓯ ꓥꓪ ꓚꓵ ꓬꓲ ꓕꓲ ꓫꓵ ꓖꓶ ꓠꓬꓲ꓿ ꓮ ꓒ ꓟꓲ ꓛꓲ ꓠꓯ ꓟꓽ ꓢꓲ ꓕꓲ ꓡꓰ ꓥꓪ ꓟꓬꓱꓽ ꓬꓰ ꓟ ꓗꓷ ꓠꓴ ꓟꓶ ꓗꓷ ꓢ ꓗꓪ ꓟꓲꓽ ꓟꓲ ꓚꓲ ꓕꓲ ꓢꓲ ꓓꓳ ꓡ ꓪ ꓛꓲ ꓠꓴ ꓟ ꓟꓲꓽ ꓬꓰ ꓥꓪ ꓐꓳ ꓔꓶ ꓟꓶ ꓞꓹ ꓢ ꓠꓯ ꓠꓴ ꓟ ꓞꓳ ꓒꓱ ꓟꓲ ꓫꓱ ꓓꓳ ꓥꓪ ꓠꓴ ꓟꓽ ꓒ ꓟꓽ ꓓ꓿ ꓟꓬꓱꓽ ꓟꓬꓱꓽ ꓬꓰ ꓙ ꓟꓳ ꓪ ꓙ ꓐꓯ ꓡꓰ ꓟꓽ ꓒ ꓟꓲ ꓟꓬꓱꓽ ꓬꓰ ꓠ ꓗꓹ ꓬ꓿ ꓖꓶ ꓠꓽ ꓦꓲ ꓘꓪ ꓡꓰ ꓥꓪ ꓪ ꓟꓽ ꓚꓳ ꓡ ꓟ ꓟꓲ ꓟꓶ ꓤ ꓙꓳ ꓠꓬ꓿ ꓥꓪ ꓟꓲ ꓧꓪ ꓧꓪ ꓥꓪ ꓮ ꓟꓶ ꓒ ꓗꓹ ꓐꓰ ꓕꓯ ꓮ ꓐ ꓬꓲ ꓛꓲ ꓡ ꓪ ꓟ ꓒꓴ ꓧꓪ ꓧꓪ ꓥꓳ꓿ ꓖꓶ ꓪꓴ-ꓢ ꓣꓱꓽ ꓛꓰ ꓔꓯ ꓘꓳ ꓡ ꓟꓶ ꓑ ꓮ ꓠ ꓡ꓿ ꓮ ꓔꓬ ꓐꓯ ꓟꓯ ꓠꓬ ꓘꓳ ꓤ ꓟꓳ ꓕꓲ ꓟꓶ ꓫꓬ ꓞꓲ꓿ ꓕꓲ ꓟꓶ ꓫꓬ꓿ ꓮ ꓐꓳ ꓖꓶ ꓣꓳ ꓘꓳ ꓞꓳ ꓪ ꓖꓪ ꓪ ꓘꓴ ꓦꓲ ꓫꓬ ꓮ ꓫꓵ ꓫꓵ ꓫꓬ ꓪ ꓮ ꓔꓯ ꓣꓳ ꓙ ꓟꓳ ꓙ ꓠ ꓐ ꓟꓲ ꓙ ꓒ꓿ ꓮ ꓫꓵ ꓘꓳ ꓞꓳ ꓪ ꓫꓵ ꓪ ꓟꓳ ꓪ ꓟꓳ ꓓꓳ ꓐꓯ ꓦꓶ ꓡꓯ ꓡꓯ ꓪ ꓘꓴ ꓦꓲ ꓐꓯ ꓦꓶ ꓢꓲ ꓮ ꓫꓵ ꓠꓯ ꓦ ꓕꓲ ꓟꓳ ꓒꓴ ꓫꓬ ꓟ ꓛꓴ ꓡ ꓖꓳ ꓟ ꓫꓬ ꓮ ꓫꓵ ꓣꓳ ꓞꓳ ꓫꓵ ꓟꓶ ꓥ꓿ ꓖ ꓠꓴ ꓟꓶ ꓟ ꓪꓴ-ꓢ ꓡꓯ ꓔꓯ ꓡꓲ ꓖꓶ ꓗꓴ ꓠꓹ ꓟ ꓐꓱ ꓖꓶ ꓐꓯ ꓡꓰ ꓶ ꓤ ꓫꓴ ꓤ ꓟꓶ ꓠꓹ ꓟ ꓐꓱ ꓟ ꓒ ꓡ ꓔꓬ ꓠꓬꓲ꓿ ꓒꓴ ꓫꓵ ꓡꓲ ꓮ ꓟ ꓕꓲ ꓫꓵ ꓣꓳ ꓠꓲꓹ ꓟ ꓡꓲ ꓖꓶ ꓠꓹ ꓟ ꓬꓳ ꓚꓬ ꓡꓰ ꓟ ꓒꓴ꓿ ꓳ ꓖ ꓮ ꓐꓲ ꓮ ꓟꓲ ꓐꓳ ꓟꓬ ꓡꓰ ꓥꓪ ꓧꓪ ꓧꓪ ꓥꓪ ꓕꓲ ꓘꓳ ꓡ ꓞꓳ꓿ ꓪ ꓔꓳ ꓬꓲ ꓡꓯ ꓬꓲ ꓡꓯ ꓬꓲ ꓡꓯ ꓪ ꓙꓰ ꓐꓯ ꓙꓰ ꓐꓳ꓿ ꓳ ꓑ ꓡꓰ ꓟ ꓑ ꓤ ꓠꓬꓲ ꓡꓯ ꓥꓪ ꓕꓲ ꓤꓲ ꓟ ꓖ ꓕꓲ ꓘꓳ ꓡ ꓞꓳ ꓧꓪ ꓧꓪ ꓥ ꓥꓳ ꓪꓰ ꓖ ꓠꓬ ꓟ ꓒ ꓬꓲ ꓙꓰ ꓦꓬꓼ ꓥ ꓖ ꓠꓬ ꓠꓽ ꓦꓬꓼ ꓪ ꓕꓲ ꓟ ꓘꓴ ꓔꓲ ꓖ ꓠꓬꓲ꓿ ꓖ ꓠꓴ ꓘꓴ ꓔꓲ ꓠꓲ ꓫꓬ ꓘꓴ ꓔꓲ ꓟ ꓖ ꓔꓲ ꓖꓶ ꓗꓴ ꓠꓹ ꓟ ꓐꓱ ꓣꓱꓽ ꓙ ꓗꓴ ꓠꓹ ꓟ ꓐꓱ ꓗꓴ ꓜꓲ ꓜꓲ ꓪ ꓠꓲꓹ ꓐꓱ ꓠꓲꓹ ꓡꓱ ꓠꓹ ꓟ ꓐꓱ ꓪ ꓕꓲ ꓟ ꓘꓴ ꓔꓲ ꓖ ꓠꓬꓲ ꓥ ꓟ ꓐ ꓡꓯ ꓟꓬ ꓢꓲ ꓛꓲ ꓡ ꓟꓬ ꓢꓲ ꓛꓲ ꓡ ꓐꓹ ꓐ ꓪꓴ-ꓢ ꓮ ꓢꓳ ꓐꓯ ꓟ ꓡꓰ ꓥꓳ ꓕꓱ ꓡꓱ ꓒꓵꓽ ꓡ ꓝꓲ ꓬꓲ ꓙꓲ ꓦꓬꓼ ꓥ ꓟꓲ ꓙ ꓒ꓿ ꓳ ꓞꓰꓻ ꓟ ꓒꓴ ꓬꓲ ꓢꓲ ꓟ ꓮ ꓢꓳ ꓙꓰ ꓬꓲ ꓒꓴ ꓑꓳ ꓠꓯ ꓖꓪ ꓒꓴ ꓕꓲ ꓔꓴ ꓥꓪ ꓦ ꓥ ꓕꓲ ꓔꓴ ꓥꓪ ꓦ ꓥ ꓕꓲ ꓟ ꓥꓪ ꓔꓴ ꓐꓯ ꓫꓵ ꓟ ꓥ ꓠꓬꓲ꓿ ꓕꓲ ꓔꓴ ꓥꓪ ꓦꓬꓼ ꓓꓳ ꓪ ꓟ ꓤꓲ ꓦꓲ ꓠꓬꓲ ꓕꓳ ꓟꓳꓸ ꓠꓴ ꓧꓳꓹ ꓟ ꓒ ꓖꓶ ꓥ꓿ ꓕꓲ ꓔꓴ ꓥꓪ ꓦꓬꓼ ꓡ꓿ ꓥꓪ ꓦꓬꓼ ꓗꓷ ꓔꓲ ꓗꓷ ꓔ ꓕꓲ ꓔꓴ ꓡꓰ ꓓꓳ ꓟ꓿ ꓥꓪ ꓕꓲ ꓔꓴ ꓕꓲ ꓔꓴ꓿ ꓬꓲ ꓡꓰ ꓟ ꓒ ꓡꓯ ꓕꓲ ꓒ ꓪꓴꓽ ꓠꓬ ꓡ ꓝꓲ ꓥ꓿ ꓟ ꓒ ꓕꓲ ꓝꓲ ꓥ꓿ ꓟ ꓒ ꓔꓯ ꓑ ꓑ ꓪꓴꓽ ꓙ ꓔꓯ ꓔꓲ ꓖꓶ ꓠꓬꓲ꓿ ꓫꓸ ꓟꓳ꓿ ꓮ ꓠꓯ ꓬꓲ ꓢꓴ ꓟꓳ ꓗꓷ ꓕꓽ ꓛꓱꓽ ꓟ ꓪꓰ ꓠꓯ ꓟ ꓕꓲ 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 ꓕꓽ ꓠꓬꓲ ꓟ꓿ ꓮ ꓕꓲ ꓟ ꓒꓳ꓿ ꓫꓸ ꓟꓳ꓿ ꓶꓼ ꓙꓳ ꓫꓱ ꓓꓳ ꓝꓲ ꓬꓲ ꓚꓬ ꓦꓬꓼ ꓥ ꓟꓯꓼ ꓙ ꓒ ꓫꓸ ꓖꓶ ꓦꓲ ꓡ꓿ ꓟ ꓒꓳ꓿ ꓬꓲ ꓢꓴ ꓝꓲ ꓠꓹ ꓟ ꓒ ꓕꓲ ꓟ ꓠꓴ ꓔꓲ ꓒꓴ ꓖꓶ ꓐꓯ ꓥꓳ ꓣꓳ ꓝꓴꓲ ꓟꓯꓻ ꓠꓬꓲ꓿ ꓥꓳ꓿ ꓬꓲ ꓠꓽ ꓕꓲ ꓔꓲ ꓓꓯ ꓠꓽ ꓟꓽ ꓙꓲ ꓥ꓿ ꓟꓲ ꓫꓵ ꓟꓸ ꓒ ꓟꓸ ꓒ ꓔꓲ ꓓꓯ ꓙꓳ ꓐꓰ ꓙꓲ ꓐꓯ ꓡꓰ ꓟꓽ ꓙꓲ ꓥ꓿ ꓦꓲ ꓘꓴ ꓟꓲ ꓠꓹ ꓦ ꓟꓲ ꓟꓲ ꓠꓹ ꓐꓯ ꓦꓲ ꓠꓲ ꓟꓽ ꓙꓲ꓿ ꓦ ꓟꓸ ꓟꓲ ꓚ ꓝꓲ ꓛꓲ ꓕꓯ ꓠꓽ ꓟꓸ ꓟꓲ ꓟꓽ ꓪꓰ ꓔ ꓛꓲ ꓮꓸ ꓫꓵ ꓫꓵ ꓝꓸ ꓟꓽ ꓢꓲ꓿ ꓥꓪ ꓠꓯꓸ ꓐꓯ ꓟꓴ ꓮ ꓡꓲ ꓗ ꓝꓴꓲ ꓟꓯꓻ ꓐꓯ ꓠꓬ ꓮ ꓡꓳ ꓒꓴ ꓖꓶ ꓡꓰ ꓮꓸ ꓫꓵ ꓟꓽ ꓥ꓿ ꓬꓲ ꓟ ꓮ ꓔꓳ ꓥꓪ ꓣꓳ ꓠꓬ ꓞꓲ ꓐꓱ ꓕꓲ ꓐꓱ ꓐꓯ ꓬꓰ ꓖꓶ ꓞꓲ ꓐꓱ ꓕꓲ ꓐꓱ ꓜꓽ ꓢꓴ ꓪꓴꓸ ꓟ ꓢꓴ ꓪꓴ-ꓢ ꓟꓬꓱꓽ ꓬꓰ ꓢꓴ ꓥ ꓡ꓿ ꓪꓴ-ꓢ ꓟꓬꓱꓽ ꓬꓰ ꓢꓴ ꓪꓴ-ꓢ ꓟꓬꓱꓽ ꓬꓰ ꓢꓴ ꓡꓰ ꓜꓽ ꓒꓵꓽ ꓡꓰ ꓬꓰ ꓟ ꓪꓴ-ꓢ ꓟꓬꓱꓽ ꓬꓰ ꓟ ꓪ ꓟꓬꓱꓽ ꓬꓰ ꓡꓰ ꓬꓰ ꓟ ꓠꓯꓼ ꓒ ꓟꓲ ꓞꓲ ꓟꓽ ꓢꓲ ꓡꓰ ꓪ ꓟꓬꓱꓽ ꓬꓰ ꓟ ꓕꓲ ꓢ ꓘꓴ ꓟꓬ ꓞꓲ ꓟꓬꓱꓽ ꓬꓰ ꓫꓵꓽ ꓝꓲ ꓥ꓿ ꓥꓪ ꓣꓳ ꓬꓰ ꓞꓲ ꓐꓱ ꓕꓲ ꓐꓱ ꓖꓶ ꓥꓪ ꓣꓳ ꓝꓴꓲ ꓟꓯꓻ ꓠꓬꓲ ꓪꓴꓸ ꓡꓰ ꓪ ꓩꓴ ꓡꓳ ꓩꓴ꓿ ꓮ ꓟ ꓥ ꓦꓲ ꓠꓴ ꓠꓴ ꓙꓲ ꓙꓲ ꓦꓬꓼ ꓫꓵꓽ ꓩꓴ ꓠꓽ ꓐꓯ ꓕꓲ ꓟ ꓧꓪ ꓔꓬ ꓠꓴ꓿ ꓦꓲ ꓢꓴ ꓟ ꓠꓴ ꓥ ꓥ ꓟ ꓥ ꓫꓵꓽ ꓕꓲ ꓕꓽ ꓐꓱ ꓡꓳ꓿ ꓥꓪ ꓠꓽ ꓕꓲ ꓣꓳ ꓪꓯꓼ ꓕꓲ ꓣꓳ ꓡꓰ ꓥ ꓡꓳ꓿ ꓠꓴ ꓓꓳꓹ ꓐꓯ ꓠꓬ ꓮꓸ ꓫꓵ ꓗꓷ ꓦ ꓟꓶ ꓩꓴ ꓟ ꓓꓵꓽ ꓡ꓿ ꓮ ꓡꓲ ꓢꓲ ꓮ ꓔꓯ ꓟꓬ ꓟꓲ ꓫꓱ ꓕꓯ ꓛꓲ ꓐꓯ ꓢꓲ ꓑꓲ ꓗ ꓒꓴ꓿ ꓦ ꓡꓳ꓿ ꓦ! ꓮ ꓡꓲ ꓗꓷ ꓡ꓿ ꓮ ꓟꓲ ꓬꓲ ꓠꓹ ꓦꓲ ꓐꓯ ꓟꓴ ꓗꓹ ꓫꓵ ꓥꓪ ꓕꓲ ꓕꓲ ꓚꓬ ꓦꓲ ꓢꓲ ꓒ ꓠꓴ ꓡꓰ ꓡꓴ ꓥꓪ ꓠꓽ ꓡꓳ ꓗꓹ ꓙꓳ ꓠꓴ ꓟ ꓢꓯꓼ꓿ ꓥꓪ ꓤ ꓒꓴ ꓟ꓿ ꓮ ꓒꓴ ꓮ ꓡꓲ ꓗꓷ ꓥꓪ ꓤ ꓡꓲ ꓗꓷ ꓬꓰ ꓮ ꓟꓲ ꓮ ꓟꓲ ꓐꓯ ꓮ ꓟꓲ ꓐꓯ꓿ ꓟꓳꓻ ꓓꓳ ꓛꓲ ꓫꓴ ꓡꓳ ꓥꓪ꓿ ꓥꓪ ꓤ ꓡꓯ꓿ ꓥꓪ ꓤ ꓕꓲ ꓔꓯ ꓤ ꓟ꓿ ꓠꓲ ꓟ ꓪꓳ ꓡꓯ꓾ ꓠꓲ ꓟ ꓪꓳ ꓡꓯ꓾ ꓠꓲ ꓟ ꓪꓳ ꓡꓯ꓿ ꓕꓽ ꓥꓳ ꓕꓽ ꓥꓳ ꓬꓰ ꓢꓴ ꓟ꓿ ꓠꓴ ꓕꓽ ꓥꓳ ꓐꓰ ꓠꓴ ꓥꓪ ꓥꓪ ꓡꓲ ꓡ ꓐꓰ꓿ ꓥꓪ ꓤ ꓕꓲ ꓛꓬ ꓤ ꓡ ꓗꓹ ꓛꓲ ꓗꓹ ꓕꓽ ꓥꓳ꓿ ꓮ ꓡꓲ ꓕꓲ ꓟ ꓫꓵ ꓫꓵ ꓥ ꓟ ꓤ ꓔ ꓟ ꓫꓵ ꓬꓰ ꓔ ꓐꓯ꓿ ꓮ ꓡꓲ ꓕꓲ ꓟ ꓫꓵ ꓟ ꓫꓵ ꓟ ꓫꓵ ꓐꓯ ꓡꓳ ꓬꓰ꓿ ꓦ ꓡꓳ꓿ ꓥꓪ ꓟꓲ ꓟ ꓡꓳ ꓟꓲ ꓒ ꓥꓪ ꓔꓲ ꓜꓽ ꓒ ꓗꓸ ꓠꓯꓸ ꓗꓷ ꓛꓲ ꓐꓯ꓿ ꓥꓪ ꓔꓯ ꓠꓲꓹ ꓫꓵ ꓥꓪ ꓠꓲꓹ ꓫꓵ ꓟ ꓡꓳ ꓟꓲ ꓥꓪ ꓛꓲ ꓡꓯ꓿ ꓬꓲ ꓢꓴ ꓟ ꓬꓲ ꓢꓴ ꓟ ꓬꓲ ꓢꓴ ꓟ ꓬꓲ ꓢꓴ ꓟ꓿ ꓮ ꓡꓳ ꓮ ꓡꓳ ꓮ ꓡꓳ ꓬꓲ ꓚ ꓬꓲ ꓚ ꓓꓳ ꓬꓲ ꓚ ꓓꓳ ꓬꓲ ꓚ ꓓꓳ ꓬꓲ ꓚ ꓓꓳ ꓬꓲ ꓚ ꓓꓳ꓿ ꓬꓲ ꓢꓴ ꓟ ꓮ ꓡꓳ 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 ꓠꓲꓹ ꓟ ꓪꓳ ꓡꓯ ꓗꓷ ꓔ ꓠꓲꓹ ꓟ ꓪꓳ ꓡꓯ꓿ ꓥꓪ ꓠꓬꓲ ꓠꓬꓲ ꓫꓵ ꓟ ꓡꓳ ꓟꓲ ꓥꓪ ꓛꓲ ꓡꓯ ꓙꓰ꓿ ꓥꓪ ꓠꓯꓸ ꓟ ꓐꓷ ꓬꓰ ꓥꓪ ꓙꓽ ꓡꓰ ꓙꓽ ꓓꓳ ꓦꓯ꓿ ꓠꓲꓹ ꓟ ꓪꓳ ꓡꓯ ꓗꓷ ꓡ꓿ ꓤ ꓫꓵ ꓤ ꓠꓲ ꓐꓯ ꓟ ꓣꓳ ꓠꓬꓲ ꓟꓳ ꓡ ꓞꓳ ꓙꓳ ꓕꓯ ꓮ ꓟꓬꓹ ꓦꓵ ꓠꓯ ꓡꓰ ꓚꓰ ꓮ ꓟꓬꓹ ꓦꓵ ꓠꓯ ꓠꓲꓹ ꓟ ꓪꓳ ꓡꓯ ꓗꓷ ꓡ ꓥ꓿ ꓥꓪ ꓠꓲꓹ ꓟ ꓗꓷ ꓠꓽ ꓐ ꓡꓰ ꓮ ꓡꓲ ꓬꓲ ꓠꓽ ꓠꓴ ꓡꓰ ꓕꓽ ꓥꓳ ꓐꓯ ꓠꓴ ꓠꓲꓹ ꓟ ꓢ ꓥꓪ ꓜꓲ ꓟ ꓐ ꓡꓳ ꓬꓲ ꓢꓴ ꓟ꓿ ꓔꓬ ꓔꓬ꓿ ꓬꓲ ꓢꓴ ꓟ ꓠꓲꓹ ꓟ ꓕꓽ ꓢ ꓥ ꓬꓲ ꓫꓵ ꓠꓲꓹ ꓟ ꓕꓽ ꓢ꓿ ꓮ ꓐꓶ ꓮ ꓡꓲ ꓗꓷ ꓬꓰ ꓮ ꓟꓵ ꓙ ꓒ꓿ ꓥꓪ ꓤ ꓒꓴ ꓟ ꓟꓲ ꓬꓲ ꓔꓯ ꓒꓴ ꓕꓲ ꓔꓴ ꓢꓰꓹ ꓖꓶ ꓡ ꓐꓯ ꓒꓴ ꓕꓲ ꓔꓴ ꓢꓰꓹ ꓖꓶ ꓟꓳ ꓓꓳ ꓡꓯ ꓘꓴ ꓢ ꓪꓴ ꓜꓲ ꓐꓯ ꓖꓶ ꓬꓰ ꓗꓪ ꓮ ꓐꓬ ꓪ ꓛꓲ ꓫꓵ ꓡꓳ ꓗꓪ꓿ ꓳ꓾ ꓠꓴ ꓙ ꓟꓳ ꓮ ꓫꓵ ꓠꓲꓹ ꓟ ꓕꓽ ꓢ ꓥ꓿ ꓠꓴ ꓤ ꓮ ꓒꓴ ꓡꓰ ꓮ ꓕꓲ ꓗꓷ ꓬꓰ ꓥꓪ ꓢ ꓠꓴ ꓡꓰ ꓮ ꓕꓲ ꓗꓷ ꓬꓰ ꓐꓰ ꓟꓽ ꓢꓲ ꓥ꓿ ꓣꓳ ꓡꓰ ꓥꓪ ꓠꓴ ꓡꓰ ꓕꓲ ꓡꓰ ꓗꓷ ꓬꓰ ꓐꓰ ꓟꓽ ꓢꓲ ꓥ꓿ ꓕꓲ ꓠꓬꓲ ꓙꓳ ꓮꓽ ꓙꓵ ꓢꓴ ꓕꓲ ꓙꓰ ꓠꓽ ꓗ ꓮ ꓫꓵ ꓠꓲꓹ ꓟ ꓕꓽ ꓢ ꓠꓴ ꓪꓽ ꓠꓬꓲ ꓫꓵ ꓕꓲ ꓠꓴ ꓘꓴ ꓜꓲ ꓞꓳ ꓪ ꓟꓵ ꓟꓵ ꓢꓳ ꓡ ꓢꓲ ꓠꓲꓹ ꓗꓴ ꓟꓬ ꓗꓴ ꓖꓶ ꓡ ꓔꓬ꓿ ꓥꓪ ꓥꓪ ꓟꓲ ꓠꓬꓲ ꓫꓵ ꓟꓶ ꓡꓳ ꓟꓲ ꓥꓪ ꓔꓲ ꓜꓽ ꓐ ꓗꓸ ꓠꓯꓸ ꓖꓼ ꓞꓳ ꓬꓰ ꓪ꓿ ꓮ ꓐꓹ ꓮ ꓫꓵ ꓠꓲꓹ ꓟ ꓕꓽ ꓙ ꓟ ꓟꓸ ꓒ ꓠꓲꓹ ꓗꓴ ꓖꓶ ꓠꓬ ꓠꓬꓲꓸ ꓠꓬꓲ ꓣꓳ ꓗꓳ ꓡꓳ ꓠꓯꓸꓼ ꓗꓪ ꓕꓱ ꓡꓱ ꓐꓰ ꓗꓹ ꓓ ꓥ꓿ ꓣꓳ ꓡꓯꓸ ꓡꓰ ꓟꓽ ꓥ꓿ ꓮꓽ ꓟ ꓡꓯꓸ ꓟꓬ ꓕꓲ ꓗꓷ ꓓ ꓣꓳ ꓡꓲ ꓢꓴ ꓫꓵꓽ ꓠꓯꓸꓼ ꓗꓪ ꓮꓸ ꓫꓵ ꓠꓲꓹ ꓟ ꓕꓽ ꓙ ꓥ꓿ ꓪꓴ-ꓢ ꓔꓬ ꓡꓳ꓿ ꓪꓴ-ꓢ ꓠꓬ ꓠꓲꓹ ꓗꓴ ꓟꓬ ꓗꓴ ꓖꓶ ꓡ ꓪ ꓥ꓿ ꓮꓸ ꓫꓵ ꓠꓲꓹ ꓟ ꓕꓽ ꓙ ꓣꓳ ꓕꓱ ꓗꓳ ꓞꓳ ꓟꓵ ꓟꓯꓼ ꓢꓴ ꓮꓽ ꓙꓵ ꓢꓳ ꓡ ꓢꓲ ꓠꓲꓹ ꓗꓴ ꓖꓶ ꓔꓬ꓿ ꓪ ꓒꓳ ꓥꓪ ꓠꓽ ꓦꓲ ꓘꓴ ꓠꓯꓸ ꓐꓰ ꓘꓴ ꓞꓳ ꓕꓲ ꓒꓳꓹ ꓪ ꓥ ꓟꓲ ꓐꓯ ꓛꓬ ꓥꓳ ꓛꓬ ꓗꓷ ꓟ ꓠꓬ ꓥꓳ ꓥꓳ ꓧꓪ ꓟ ꓓꓳ꓿ ꓟꓸ ꓒ ꓠꓴ ꓔꓯ ꓟꓲ ꓥꓪ ꓠꓴ ꓗꓸ ꓔꓱꓹ ꓔꓱꓹ ꓡꓰ ꓐꓯ ꓟ ꓗꓸ ꓐꓯ ꓛꓬ ꓡꓰ ꓟ ꓠꓬ ꓠꓱ ꓖꓳ ꓟ ꓓꓳ ꓟ ꓒꓳ꓿ ꓥꓪ ꓠꓴ ꓡꓯ ꓖꓼ ꓖꓶ ꓡꓰ ꓥꓪ ꓠꓴ ꓡꓯ ꓖꓼ ꓖꓶ ꓟꓶ ꓠꓹ ꓟ ꓐꓱ ꓪꓽ ꓟ ꓘꓴ ꓡꓯ ꓟ ꓒꓳ꓿ ꓥꓳ꓿ ꓠꓴ ꓮ ꓟꓶ ꓕꓲ ꓓꓵꓽ ꓙ ꓒꓳꓹ ꓬꓲꓼ ꓡ ꓟ ꓠꓬ ꓪꓴ-ꓢ ꓮꓽ ꓘꓶꓸ ꓠꓲꓹ ꓒꓴ ꓔꓬ ꓥ꓿ ꓘꓴ ꓞꓳ ꓢꓲ ꓤ ꓟꓸ ꓒ ꓐꓴ ꓮꓽ ꓚꓵ ꓮꓽ ꓘꓶꓸ ꓠꓲꓹ ꓒꓴ ꓔꓬ ꓡ ꓠꓹ ꓟ ꓦꓬꓼ ꓠꓬꓲ ꓗꓪ ꓥ ꓟꓲ ꓠꓴ ꓘꓴ ꓞꓳ ꓗꓪ ꓠꓲꓹ ꓒꓵꓽ ꓠꓲꓹ ꓡꓱ ꓡꓯ ꓡꓯꓼ ꓫꓵ ꓬꓰ ꓡꓯ ꓔꓲ ꓖꓶ ꓣꓱꓽ ꓙ ꓡꓯ ꓥ꓿ ꓟꓸ ꓒ ꓐꓴ ꓥ ꓟꓲ ꓠꓴ ꓪꓽ ꓦꓲ ꓘꓳ ꓔꓯ ꓠꓴ ꓪꓽ ꓛꓬ ꓗꓷ ꓟ ꓔꓯ ꓖꓽ ꓖꓶˍ ꓡꓳ꓿ ꓮꓸ ꓫꓵ ꓠꓲꓹ ꓟ ꓕꓽ ꓙ ꓥ꓿ ꓠꓴ ꓪꓽ ꓮ ꓐꓲ ꓮꓸ ꓟꓲꓽ ꓐꓴ ꓕꓲ ꓟ ꓕꓲ ꓔꓳꓸ ꓙꓰ ꓥ ꓟꓲ ꓠꓴ ꓖꓶ ꓙ ꓗꓪ ꓮꓽ ꓗꓸ ꓐꓲˍ ꓟ ꓦꓲ ꓢꓲ ꓟ ꓥ ꓕꓲ ꓟ ꓔꓬ꓿ ꓮꓸ ꓫꓵ ꓠꓲꓹ ꓟ ꓕꓽ ꓫ ꓠꓲꓹ ꓟ ꓢ ꓢ ꓐꓯ ꓔꓬ꓿ ꓖꓶ ꓠꓬ ꓪꓽ ꓓꓽ ꓟ ꓕꓲ ꓟ ꓘꓴ ꓖꓶ ꓠꓬꓲ ꓥ꓿ ꓟꓬ ꓢꓲꓽ ꓛꓲ ꓡꓯ ꓐꓹ ꓐ ꓪꓴ-ꓢ ꓮꓽ ꓢꓳ ꓥꓳ ꓠꓴ ꓐꓯ ꓗꓳꓸ ꓬꓰ ꓟ ꓡꓰ ꓬꓲ ꓖꓳ ꓒꓱꓼ ꓡ ꓝꓲ꓾ ꓬꓲ ꓖꓳ ꓡꓱ ꓒꓱꓼ ꓡ ꓝꓲ꓾ ꓕꓱ ꓡꓱ ꓒꓱꓼ ꓡ ꓝꓲ꓿ ꓣꓳ ꓮ ꓟꓶ ꓟꓸ ꓒ ꓪꓳꓽ ꓢꓲ ꓗꓪ ꓐꓰ ꓶꓼ ꓘꓶꓽ ꓖꓶ ꓡ꓿ ꓐꓹ ꓐ ꓤ ꓔꓲ ꓢꓲꓽ ꓫꓬ ꓟ ꓦ ꓗꓪ ꓐꓰ ꓡꓻ ꓟ ꓶꓼ ꓤ ꓫꓱꓹ ꓤ ꓠꓬ ꓥꓪ ꓠꓴ ꓮꓽ ꓙꓵ ꓢꓴ ꓟ ꓕꓯꓽ ꓢꓲ ꓗꓪ ꓮ ꓟꓶ ꓗꓪ ꓐꓰ ꓕꓲ ꓞꓲ ꓓꓰ ꓐ ꓗꓪ ꓛꓲ ꓬꓲ ꓖꓳ ꓡꓱ ꓜꓳ ꓝꓲ꓿ ꓮ ꓟꓯ꓿ ꓗꓷ ꓢ ꓟꓳ ꓮ ꓟ ꓒꓳ ꓗꓷ ꓢ ꓟꓳ꓿ ꓬꓲ ꓧꓳꓽ ꓢꓳ ꓘꓴ ꓣꓴ ꓞꓳ ꓗꓪ ꓟ ꓟꓵꓽ ꓙ ꓒ ꓟꓵꓽ ꓙ ꓟ ꓐꓴ ꓠꓬ ꓦ ꓕꓲ ꓒꓳꓹ ꓗꓪ ꓠꓲꓹ ꓒꓵꓽ ꓠꓲꓹ ꓡꓱ ꓢꓴ ꓥ ꓠꓬꓲ ꓦꓲ ꓘꓳ ꓡ ꓞꓳ ꓐꓰ ꓘꓴ ꓜꓲ ꓞꓳ ꓢꓲ ꓤ ꓐꓴ ꓮꓽ ꓙꓵ ꓢꓴ ꓠꓬ ꓶꓼ ꓓꓳ ꓫꓵꓻ ꓓꓳˍ ꓡꓳ꓿ ꓗꓳ-ꓡꓳ-ꓫꓲ ꓘꓴ ꓜꓲ ꓞꓳ ꓠꓬ ꓦ ꓕꓲ ꓒꓳꓹ ꓗꓪ ꓢꓯꓼ ꓐꓽˍ ꓡꓳ꓿ ꓖꓳ ꓡꓱ ꓠꓬꓲ ꓘꓴ ꓜꓲ ꓞꓳ ꓢꓲ ꓤ ꓐꓴ ꓐꓰ ꓦꓲ ꓘꓳ ꓡ ꓞꓳ ꓤ ꓫꓵꓸ ꓤ ꓠꓱ ꓐꓴ ꓶꓼ ꓟ ꓞꓳ ꓫꓱꓹ ꓟ ꓞꓳ ꓐꓰ ꓔꓳꓹ ꓜꓳꓽˍ ꓟ ꓔꓯ ꓡꓳꓸ ꓟꓳ ꓪꓽ ꓓꓻˍ ꓡꓳ꓿ ꓠꓬꓲꓸ ꓠꓬꓲ ꓟꓶꓽ ꓘꓶꓽ ꓥꓪ ꓠꓴꓽ ꓣꓱꓽ ꓬꓰ ꓟꓳꓸ ꓖꓶ ꓗꓷ ꓟ ꓔꓯ ꓐꓱ ꓠꓬ ꓕꓱ ꓟꓬ ꓛꓬ ꓥꓳ꓿ ꓕꓱ ꓗꓪ ꓠꓽ ꓗꓷ ꓥꓳ꓿ ꓮꓽ ꓙꓵ ꓢꓴ ꓔꓯ ꓮꓽ ꓘꓶꓸ ꓫꓸ ꓟꓳ꓿